ꓣꓳ ꓡꓯꓼ ꓫꓵ ꓢꓪ ꓟ ꓬꓲ ꓤ ꓠꓬꓲ ꓔꓯ ꓐꓯ ꓝꓸ ꓙꓰ ꓓꓴ ꓥꓳ ꓥ꓿ ꓠꓬꓲ ꓟꓲ ꓣꓳ ꓙꓲ-ꓢꓴ ꓤ ꓐꓴ ꓕꓲ ꓣꓳ ꓡꓰ ꓕꓲ ꓣꓳ ꓠꓬ ꓪꓴ-ꓢ ꓤ ꓠꓱ ꓔꓶ ꓙꓱꓽ ꓠꓯꓸꓼ ꓗꓪ ꓣꓳ ꓠꓬ ꓕꓱ ꓡꓱ ꓙꓰ ꓔꓬ ꓫꓵꓽ ꓥꓳ꓿ ꓪꓴ-ꓢ ꓠꓬ ꓣꓳ ꓔꓯ ꓮ ꓡꓲ ꓥ ꓞꓳ ꓤ ꓕꓱ ꓟ ꓔꓯ ꓠꓲ ꓮ ꓓꓯ ꓬꓲ ꓪꓽ ꓔꓯ ꓠꓲ ꓠꓱꓸ ꓦꓱꓽ ꓟ ꓠꓲ ꓚꓰꓼ ꓦꓳ ꓥ꓿ ꓕꓱ ꓗꓪ ꓠꓽ ꓠꓲ ꓓꓯ ꓮ ꓡꓯ ꓟꓲ ꓟꓲ ꓣꓳ ꓕꓲ ꓜꓴꓻ ꓟ ꓔꓯ ꓠꓲ ꓮ ꓓꓯ ꓬꓲ ꓪꓽ ꓠꓱꓸ ꓦꓱꓽ ꓟ ꓠꓲ ꓚꓰꓼ ꓦ ꓢꓲ ꓣꓳ ꓔꓯ ꓠꓲ ꓫꓵꓽ ꓙꓳ ꓧꓪꓽ ꓙꓳˍ ꓟ ꓕꓱ ꓡꓱ ꓑꓶꓸ ꓡꓰ ꓝꓲˍ ꓟ ꓞꓳ ꓤ꓿ ꓮ ꓡꓯ ꓣꓳ ꓕꓲ ꓜꓶꓻ ꓡꓰ ꓕꓲ ꓜꓶꓻ ꓠꓽ ꓠꓲ ꓪꓴ-ꓢ ꓠꓲ ꓧꓪ ꓠꓯꓼ ꓙꓳ ꓫꓵꓽ ꓪꓴꓽ ꓔꓳ ꓙꓳ ꓫꓵꓽ ꓕꓱ ꓡꓱ ꓫꓵꓽ ꓜꓶꓻ ꓦꓲ ꓠꓬꓲ ꓗꓪ ꓣꓳ ꓕꓲ ꓣꓳ ꓠꓲ ꓕꓱ ꓡꓱ ꓘꓳ ꓣꓴ ꓟꓶ ꓡꓰꓳ ꓐꓯ ꓫꓵꓽ ꓠꓯ ꓥ꓿ ꓮ ꓡꓯ ꓪꓴ-ꓢ ꓠꓲ ꓣꓳ ꓔꓯ ꓕꓱ ꓡꓱ ꓖꓶ ꓔ ꓓꓴ ꓟ ꓥ ꓟꓲ ꓠꓬꓲ ꓠꓹ ꓠꓬꓲ ꓕꓯ ꓔꓶ ꓙꓱꓽ ꓙꓳ ꓙꓳ ꓔꓲ ꓣꓳ ꓔꓯ ꓕꓱ ꓡꓱ ꓣꓳ ꓕꓲ ꓜꓶꓻ ꓗꓪ ꓣꓳ ꓕꓲ ꓣꓳ ꓡꓰ ꓕꓲ ꓣꓳ ꓔꓯ ꓟꓲ ꓒꓬꓱꓼ ꓡ ꓝꓲ ꓫꓵꓽ ꓥꓳ꓿ ꓓ-ꓪꓵ ꓟꓴꓽ ꓗꓪ ꓕꓳ ꓶ 139 ꓕꓱ 13 ꓝꓲꓸ ꓗꓪ ꓐꓰ 18 ꓝꓲꓸ ꓠꓯꓸꓼ ꓗꓪ ꓣꓳ ꓕꓲ ꓜꓴꓻ ꓟ ꓞꓳ ꓤ ꓪꓽ ꓤ ꓒꓬꓱꓼ ꓡ ꓟ ꓪꓴ-ꓢ ꓬꓲ ꓔꓶ ꓙꓱꓽ ꓗꓪ ꓗꓹ ꓛꓲ ꓛꓲ ꓬꓰ ꓔ ꓟ ꓔꓯ ꓟꓳꓸ ꓟꓸ ꓖꓶ ꓡ ꓟ ꓥ꓿ ꓮ ꓗꓪ ꓠꓬꓲ ꓠꓹ ꓠꓬꓲ ꓕꓯ ꓮ ꓡꓲ ꓐꓯˍ ꓐꓯ ꓓꓽ ꓠꓲ ꓬꓲ ꓪꓴꓸ ꓕꓲ ꓘꓶꓽ ꓙꓳˍ ꓥ ꓖꓳ ꓗꓪ ꓢꓲꓽ ꓤ ꓠꓲꓹ ꓤ ꓔꓯ ꓚꓰꓼ ꓢꓲ ꓟꓹ ꓟ ꓤ ꓗꓷ ꓗꓪ ꓜꓯꓻ ꓢꓴ ꓠꓬ ꓬꓲ ꓪꓽ ꓧꓪ ꓪꓴ-ꓢ ꓥ꓿ ꓟꓲ ꓟꓲ ꓣꓳ ꓜꓴꓻ ꓟ ꓣꓳ ꓜꓴꓻ ꓟ ꓔꓯ ꓠꓲ ꓕꓲ ꓣꓳ ꓡꓰ ꓕꓲ ꓣꓳ ꓔꓯ ꓠꓲ ꓪꓴ-ꓢ ꓡꓰ ꓣꓳ ꓢꓲꓽ ꓤ ꓠꓲꓹ ꓤ ꓥ ꓮꓽ ꓚꓵ ꓟ ꓔꓯ ꓜꓯꓻ ꓢꓴ ꓟ ꓠꓲ ꓪꓴ-ꓢ ꓥꓳ꓿ ꓣꓳ ꓔꓯ ꓕꓲ ꓣꓳ ꓡꓰ ꓕꓲ ꓣꓳ ꓔꓯ ꓟꓹ ꓟ ꓤ ꓗꓷ ꓗꓪ ꓣꓳ ꓔꓯ ꓜꓯꓻ ꓖꓶ ꓢꓴ ꓕꓱ ꓡꓱ ꓐꓱ ꓫꓵ ꓬꓲ ꓗ ꓙꓳ ꓙꓳ ꓣꓳ ꓔꓯ ꓜꓯꓻ ꓔ ꓥ꓿ ꓢꓯꓼ ꓠꓬ ꓠꓬꓲꓽ ꓘꓶꓽ ꓕꓲ ꓘꓶꓽ ꓠꓬ ꓡꓰ ꓟ ꓓꓵꓽ ꓙꓽ ꓟꓶ ꓟꓶ ꓡꓰ ꓕꓱ ꓡꓱ ꓫꓬꓹ ꓚꓰꓼ ꓔ ꓫꓵꓽ ꓥ꓿ ꓢ ꓘꓶꓽ ꓗꓪ ꓠꓬ ꓡꓰ ꓟ ꓣꓳ ꓟꓲ ꓠꓯ ꓗꓪ ꓛꓱꓽ ꓟꓽ ꓟꓳꓻ ꓡ ꓕꓯ ꓕꓲ ꓒ ꓫꓬꓸ ꓠꓲ ꓣꓳ ꓔꓯ ꓜꓯꓻ ꓢꓴ ꓟ ꓪꓴ-ꓢ ꓬꓲ ꓔꓲ ꓢꓷꓸ ꓔ ꓥ꓿ ꓮ ꓡꓲ ꓠꓬꓲ ꓣꓳ ꓠꓬ ꓮꓽ ꓘꓶꓸ ꓒꓵꓽˍ ꓟ ꓓꓵꓽ ꓙꓽ ꓟꓶˍ ꓟ ꓗꓪ ꓐꓰ ꓚꓰꓼ ꓔ ꓟ ꓬꓲ ꓤ ꓠꓱ ꓥ꓿ ꓠꓬꓲꓸ ꓟꓲ ꓣꓳ ꓔꓯ ꓕꓱ ꓡꓱ ꓐꓯ ꓔ ꓪ ꓫꓵꓽ ꓥ꓿ ꓖꓳ ꓟ ꓑꓶꓸ ꓓꓴ ꓣꓳ ꓕꓲ ꓣꓳ ꓡꓰ ꓕꓲ ꓣꓳ ꓠꓲ ꓪꓴ-ꓢ ꓠꓬ ꓮꓽ ꓔꓳ ꓕꓲ ꓕꓷꓹ ꓕꓲ ꓞꓲꓼ ꓕꓱ ꓡꓱ ꓛꓱꓼ ꓡ ꓝꓲ ꓪ ꓫꓵꓽ ꓟꓽ ꓥ꓿ ꓪꓴ-ꓢ ꓬꓲ ꓬꓲ ꓔ ꓟ ꓬꓲ ꓔꓶ ꓙꓱꓽ ꓠꓲ ꓠꓬꓲꓸ ꓟꓲ ꓟ ꓜꓶꓻ ꓗꓪ ꓣꓳ ꓕꓲ ꓣꓳ ꓡꓰ ꓕꓲ ꓣꓳ ꓔꓯ ꓥ ꓟꓲ ꓪꓴ-ꓢ ꓣꓳ ꓔꓯ ꓞꓳ ꓢꓯꓸ ꓕꓲ ꓣꓳ ꓒꓬꓱꓼ ꓡ ꓠꓹ ꓟ ꓪꓴ-ꓢ ꓣꓳ ꓔꓯ ꓬꓲ ꓖꓶ ꓔ ꓟ ꓠꓲ ꓬꓲ ꓖ ꓙꓳ ꓙꓳ ꓡꓰ ꓕꓲ ꓫꓵꓽ ꓗꓸ ꓡꓯ ꓕꓲ ꓫꓵꓽ ꓣꓳ ꓔꓯ ꓕꓱ ꓡꓱ ꓚꓰꓼ ꓖꓶ ꓢꓲ ꓠꓲ ꓞꓳ ꓢꓯꓸ ꓟꓲ ꓠꓯ ꓗꓪ ꓒꓬꓱꓽ ꓧꓹ ꓡ ꓝꓲ ꓢꓲ ꓠꓲ ꓢꓯꓸ ꓔꓬ ꓟ ꓡ ꓞꓳ ꓕꓲ ꓣꓳ ꓥ꓿ ꓖꓳ ꓡꓱ ꓢꓲ ꓪꓴ-ꓢ ꓬꓲ ꓚꓲ ꓛꓬ ꓗꓪ ꓐꓰ ꓣꓳ ꓔꓯ ꓞꓳ ꓢꓯꓸ ꓒꓬꓱꓼ ꓡ ꓝꓲˍ ꓟ ꓔꓶ ꓙꓱꓽ ꓗꓪ ꓣꓳ ꓔꓯ ꓚꓰꓼ ꓔ ꓪꓴ ꓫꓵꓽ ꓥꓳ꓿ ꓕꓱ ꓡꓱ ꓟꓳˍ ꓥ꓿ ꓕꓲ ꓘꓶꓽ ꓠꓬꓲ ꓡꓯꓽ ꓘꓳ ꓡꓰ ꓥ꓿ ꓬꓲ ꓚꓰ ꓬꓲ ꓪꓴꓸ ꓗꓪ ꓣꓳ ꓔꓯ ꓮ ꓡꓲ ꓥ ꓓꓯ ꓬꓲ ꓪꓽ ꓦꓬꓼ ꓠꓬꓲ ꓕ ꓑꓳꓸ ꓐꓯ ꓛꓳ ꓥ ꓠꓬ ꓪꓴ-ꓢ ꓠꓲ ꓣꓳ ꓔꓯ ꓮ ꓡꓲ ꓥ ꓕꓱ ꓡꓱ ꓞꓳ ꓤ ꓬꓲ ꓛꓱꓽ ꓟ ꓬꓲ ꓒꓬꓱꓽ ꓓꓶ ꓥ ꓞꓳ ꓫꓵꓽ ꓓꓶ ꓥ ꓠꓬ ꓔꓲ ꓫꓵꓽ ꓟꓵꓽ ꓗꓪ ꓐꓯ ꓓꓽ ꓠꓬ ꓬꓲ ꓚꓴꓽ ꓐꓯ ꓓꓳ ꓥ꓿ ꓣꓳ ꓠꓲꓹ ꓠꓲ ꓗ ꓐꓳ ꓟꓵꓽ ꓢꓯ ꓞꓳ ꓫꓵꓽ ꓐꓯ ꓓ ꓥ ꓠꓴ ꓠꓲ ꓙꓬ ꓤ ꓫꓵꓽ ꓥꓪ ꓤ ꓫꓵꓽ ꓐꓯ ꓪ ꓡꓰ ꓮ ꓕꓯ ꓗꓪ ꓙꓳ ꓙꓳ ꓥ꓿ ꓮ ꓓꓯ ꓬꓲ ꓪꓽ ꓦꓬꓼ ꓠꓬꓲ ꓙꓳ ꓙꓳ ꓥ꓿ ꓮ ꓓꓯ ꓬꓲ ꓪꓽ ꓦꓬꓼ ꓠꓬꓲ ꓗꓪ ꓚꓬꓴ ꓡꓰ ꓠꓬꓲ ꓞꓳ ꓫꓵꓽ ꓞꓳ ꓫꓵꓽ ꓥ ꓙꓳ ꓮ ꓡꓲ ꓥ ꓬꓲ ꓒꓬꓱꓽ ꓥ ꓙꓳ ꓖꓳ ꓕꓯ ꓠꓬꓲ ꓚꓬꓴ ꓡꓰ ꓔꓲ ꓠꓲ ꓟꓽ ꓙꓳ ꓪ ꓥ꓿ ꓮ ꓡꓲ ꓗꓪ ꓙꓳ ꓙꓳ ꓓꓵꓽ ꓙ ꓛꓲ ꓡ꓿ ꓟꓵꓽ ꓔꓳꓹ ꓜꓲ ꓮ ꓗꓪ ꓟꓳꓻ ꓥ꓿ ꓬꓲ ꓚꓰ ꓪꓴꓸ ꓕꓳ 11 ꓕꓱ 9 ꓝꓲ ꓗꓪ ꓠꓴ ꓠꓹ ꓠꓬꓲ ꓟ ꓥꓳꓽ ꓫꓵꓽ ꓟ ꓟꓬꓽ ꓡꓳ ꓐꓯ ꓡ ꓥꓳꓽ ꓫꓵꓽ ꓟ ꓥ ꓥꓳꓽ ꓫꓵꓽ ꓟ ꓕꓲ ꓢꓲ ꓠꓲ ꓕꓲ ꓕꓲ ꓧꓹ ꓛꓱ ꓙꓰ ꓪ ꓐꓯ ꓕꓯ ꓞꓳ ꓫꓵꓽ ꓟ ꓥꓳꓽ ꓫꓵꓽ ꓟ ꓗꓪ ꓓꓳ ꓡꓳ꓿ ꓪꓴꓸ ꓕꓲ ꓞꓳ ꓫꓵꓽ ꓟ ꓥꓳꓽ ꓫꓵꓽ ꓟ ꓓꓳ ꓡ ꓕꓯ ꓞꓳ ꓫꓵꓽ ꓟ ꓓꓳ ꓡꓳ ꓥ꓿ ꓖꓳ ꓡꓱ ꓥ ꓟꓲ ꓣꓳ ꓬꓲ ꓓꓽ ꓟ ꓞꓳ ꓫꓵꓽ ꓟ ꓠꓲ ꓬꓲ ꓒꓬꓱꓽ ꓟ ꓬꓲ ꓮ ꓡꓲ ꓥ ꓬꓲ ꓒꓬꓱꓽ ꓟ ꓠꓲ ꓢ ꓫꓵꓽ ꓬꓲ ꓓꓽ ꓟ ꓢ ꓫꓵꓽ ꓙꓳ ꓥ꓿ ꓧꓪꓽ ꓫꓵ ꓧꓪꓽ ꓠꓯ ꓧꓪꓽ ꓒꓴ ꓮ ꓡ ꓖꓳ ꓟ ꓖꓳ ꓕꓲ ꓠꓬꓲ ꓕ ꓑꓳꓸ ꓙꓳ ꓡ ꓡꓰ ꓟꓽ ꓢꓷ꓿ ꓮ ꓒꓵꓽ ꓗ ꓟꓽ ꓓꓯ ꓢꓲ ꓞꓳ ꓞꓹ ꓟꓽ ꓓꓯ ꓢꓲ ꓙꓳ ꓖꓰ ꓢꓲ ꓟ ꓧꓪꓽ ꓠꓯ ꓟ ꓛꓳ ꓔꓶꓸ ꓖꓳ ꓗꓷ ꓥ ꓢꓷ꓿ ꓬꓲ ꓓꓵꓽ ꓙ ꓓꓴ ꓟ ꓙꓳ ꓥ꓿ ꓧꓪꓽ ꓒꓴ ꓟ ꓙꓰ ꓟꓯꓼ ꓠꓬꓲ ꓖꓳ ꓗꓷ ꓥ ꓢꓷ꓿ ꓣꓳ ꓠꓲꓹ ꓔꓲ ꓫꓵ ꓤ ꓗꓪ ꓠꓬꓲ ꓠꓲ ꓒꓴ ꓟꓽ ꓒꓴ ꓠꓯ ꓟꓽ ꓠꓯ ꓕꓲ ꓗꓷ ꓥ ꓢꓷ ꓐꓯ ꓠꓴ ꓟ ꓡꓰ ꓮ ꓘꓶꓸ ꓓꓵꓽ ꓙ ꓓꓴ ꓙꓳ ꓢ ꓐꓱ ꓫꓵꓽ ꓠꓯ ꓖ ꓖꓳ ꓡꓱ ꓢ ꓫꓵꓽ ꓧꓪꓽ ꓒꓴ ꓧꓪꓽ ꓠꓯ ꓧꓪꓽ ꓫꓵ ꓗꓹ ꓓ ꓖ ꓖꓳ ꓗꓪ ꓙꓰ ꓟꓯꓼ ꓙꓰ ꓟꓯꓼ ꓧꓪꓽ ꓙꓳ ꓠꓬꓹ ꓢꓴ ꓟ ꓒꓴ ꓒꓴ ꓡꓳ ꓥ꓿ ꓣꓳ ꓓꓪ ꓔꓯ ꓞꓹ ꓟꓵ ꓡꓳ꓿ ꓕꓲ ꓖ ꓡ ꓖ ꓙꓽ ꓠꓬꓲ ꓟꓲ ꓒꓴ ꓡꓰ ꓮ ꓔꓯ ꓒꓴ ꓠꓯ ꓡꓰ ꓮ ꓔꓯ ꓠꓯ ꓮ ꓕꓯ ꓧꓪꓽ ꓠꓯ ꓒ ꓡꓰ ꓣꓳ ꓔꓯ ꓠꓲꓹ ꓠ꓾ ꓧꓪꓽ ꓒꓴ ꓒ ꓡꓰ ꓣꓳ ꓔꓯ ꓠꓲꓹ ꓠ꓿ ꓧꓪꓽ ꓠꓯ ꓗꓷ ꓟꓲ ꓠꓯ ꓔꓲ ꓒꓳꓹ ꓙꓳ ꓖꓳ ꓒꓳꓹ ꓛꓲ ꓣꓳ ꓤ ꓠꓯ ꓤ ꓟꓶ ꓓꓴ ꓐꓬ ꓢꓴ ꓟꓽ ꓧꓪ ꓔꓯꓹ ꓬꓲ ꓪ꓿ ꓖꓳ ꓡꓱ ꓗꓷ ꓣꓳ ꓬꓲ ꓜꓰꓻ ꓪ ꓕꓱ ꓧꓹ ꓕꓽ ꓣꓳ ꓤ ꓟꓶ ꓣꓳ ꓤ ꓟꓶ ꓓꓴ ꓗꓷ ꓠꓲ ꓮ ꓡꓲ ꓮ ꓡꓲ ꓟꓽ ꓢꓷꓸ ꓓꓯ ꓫꓵꓽ ꓔꓲ ꓟ ꓙꓳ ꓚꓬ ꓠꓯꓸ ꓓꓰ ꓘꓰꓽ ꓚꓳ ꓟ ꓓꓰ ꓗꓷ ꓠꓱꓽ ꓢꓲ ꓐꓴ ꓖ ꓡ ꓛꓲ ꓟ ꓓꓰ ꓗꓷ ꓠꓱꓽ ꓢꓲ ꓐꓴ ꓮꓸ ꓫꓵ ꓗꓷ ꓟꓽ ꓐꓬ ꓢꓲ ꓟ ꓓꓰ ꓗꓷ ꓠꓱꓽ ꓢꓲ ꓐꓴ ꓮ ꓠꓯ ꓠꓲ ꓠꓲ ꓟꓽ ꓢꓲ ꓪ ꓚ ꓠꓹ ꓫꓵ ꓕ ꓐꓴ ꓕꓲ ꓟ ꓠꓴ ꓗꓷ ꓖꓳ ꓟ ꓓꓰ ꓔꓬ ꓠꓱ ꓠꓹ ꓟꓽ ꓔ ꓡꓰ ꓣꓳ ꓐꓯ ꓕꓲ ꓐꓯ ꓢꓲ ꓡꓲ ꓠꓬꓲ ꓟ ꓠꓹ ꓖꓳ ꓡꓱ ꓫꓵꓽ ꓗꓷ ꓠꓱ ꓚꓬ ꓖꓳ ꓟ ꓑꓶꓸ ꓓꓴ ꓪꓴ-ꓢ ꓠꓬ ꓠꓹ ꓗꓸ ꓠꓯꓸ ꓕꓽ ꓥ ꓟꓲ ꓞꓳ ꓤ ꓟ ꓖꓪ ꓙꓱ ꓡꓯꓽ ꓘꓳ ꓢꓲ ꓪꓴ-ꓢ ꓠꓲ ꓥꓳꓽ ꓫꓵꓽ ꓟ ꓕꓱ ꓡꓱ ꓑꓶ ꓡꓰ ꓝꓲ ꓕꓯ ꓮ ꓗꓪ ꓞꓳ ꓫꓵꓽ ꓟ ꓡꓰ ꓖ ꓙꓳ ꓙꓳ ꓕꓱ ꓡꓱ ꓕꓲ ꓟꓲ ꓠꓯ ꓗꓪ ꓞꓳ ꓫꓵꓽ ꓟ ꓡꓰ ꓕꓱ ꓡꓱ ꓐꓲ ꓡꓰ ꓢꓲ ꓮ ꓤ ꓞꓳ ꓤ ꓟ ꓬꓲ ꓫꓵꓽ ꓟ ꓡꓰ ꓠꓲ ꓧꓪꓽ ꓒꓴ ꓧꓪꓽ ꓠꓯ ꓫꓵꓽ ꓙꓳˍ ꓟ ꓡꓰ ꓟꓽ ꓞꓲ ꓣꓳ ꓡꓲ ꓢꓴ ꓘꓴꓽ ꓡꓰ ꓙꓬ ꓤ ꓥꓪ ꓤ ꓖꓪ ꓤ ꓮꓸ ꓫꓵ ꓐꓯ ꓖꓴ ꓟꓽ ꓓ꓿ ꓮꓽ ꓒꓴ ꓠꓯꓸꓼ ꓗꓪ ꓟꓲ ꓕꓱ ꓡꓱ ꓥꓳ꓾ ꓡꓽ ꓧꓶ ꓠꓯꓸꓼ ꓗꓪ ꓟꓲ ꓕꓱ ꓡꓱ ꓥꓳ꓿ ꓕꓲ ꓕꓲ ꓫꓵꓽ ꓟꓯꓸ ꓘꓴꓽ ꓡꓰ ꓮꓽ ꓟꓬꓹ ꓫꓵꓽ ꓪ ꓡꓰ ꓕꓲ ꓟꓲ ꓠꓯ ꓗꓪ ꓪꓴ-ꓢ ꓠꓲ ꓬꓲ ꓖ ꓙꓳ ꓙꓳ ꓕꓱ ꓡꓱ ꓔꓶ ꓢꓲ ꓕꓲ ꓟꓲ ꓠꓯ ꓗꓪ ꓠꓲ ꓕꓱ ꓡꓱ ꓐꓲ ꓡꓰ ꓐꓷ꓿ ꓕꓲ ꓞꓳ ꓫꓵꓽ ꓔꓯ ꓟꓳꓸ ꓡꓰ ꓗꓪ ꓟꓳꓻ ꓥ꓿ ꓝꓮꓲ ꓠꓬ ꓝꓲ ꓓꓴ ꓕꓳ 17 ꓕꓱ ꓗꓪ ꓪꓴ-ꓢ ꓡꓰ ꓣꓳ ꓔꓯ ꓬꓲ ꓖꓶ ꓔ ꓟ 17 ꓕꓱ 25 ꓝꓲ ꓗꓪ ꓐꓰ 28 ꓝꓲ ꓗꓪ ꓝꓮꓲ ꓕꓲ ꓫꓵꓽ ꓟꓳꓻ ꓠꓯ ꓮ ꓡꓲ ꓟꓳꓻ ꓮ ꓡꓲ ꓕꓲ ꓟꓵ ꓔꓬ ꓠꓹ ꓟ ꓮ ꓡꓲ ꓥ ꓬꓲ ꓟꓵꓽ ꓤ ꓬꓲ ꓡꓳ ꓒꓱ ꓤ ꓟꓵꓽ ꓐꓱ ꓢꓲ ꓙꓵꓽ ꓢꓴ ꓤ ꓪꓴ-ꓢ ꓠꓲ ꓬꓲ ꓖ ꓙꓳ ꓙꓳ ꓡꓰ ꓟꓲ ꓠꓯ ꓕꓲ ꓟ ꓔꓯ ꓥ ꓟꓲ ꓪꓴ-ꓢ ꓬꓲ ꓠꓲꓹ ꓡꓶꓽ ꓗꓪ ꓐꓰ ꓖꓳ ꓡꓱ ꓕꓲ ꓟꓲ ꓠꓯ ꓗꓪ ꓠꓲ ꓪꓴꓸ ꓡꓰ ꓬꓲꓼ ꓦꓴ ꓫꓵꓽ ꓔꓬ ꓐꓷˍ꓿ ꓟꓵꓽ ꓟ ꓕꓲ ꓟꓵꓽ ꓟ ꓠꓯ ꓙꓵꓽ ꓢꓴ ꓠꓯ ꓕꓲ ꓟ ꓐꓯ ꓖꓶ ꓪꓴ-ꓢ ꓠꓲ ꓬꓲꓼ ꓦꓴ ꓫꓵꓽ ꓕꓲ ꓕꓲ ꓟꓵꓽ ꓗꓪ ꓕꓲ ꓟ ꓕꓲ ꓫꓵꓽ ꓟ ꓔꓬ ꓝꓲ ꓐꓯ ꓓꓴ ꓟ ꓟꓵꓽ ꓥ ꓙꓳ ꓗꓴꓷꓼ ꓥ ꓙꓳ ꓐꓯ ꓓꓴ ꓟ ꓥ ꓢꓳ ꓫꓵꓽ ꓥ ꓙꓳ ꓪꓴꓸ ꓡꓰ ꓐꓯ ꓢꓲ ꓠꓲ ꓪꓴ-ꓢ ꓠꓲ ꓪꓴꓸ ꓡꓰ ꓬꓲ ꓖ ꓙꓳ ꓙꓳ ꓡꓰ ꓬꓲ ꓔꓶ ꓙꓱꓽ ꓗꓪ ꓕꓱ ꓡꓰ ꓣꓳ ꓔꓬ ꓠꓹ ꓟ ꓗꓴꓷꓼ ꓑ ꓫꓬꓼ ꓬꓰ ꓠꓹ ꓟ ꓡꓰ ꓕꓱ ꓡꓱ ꓬꓲ ꓔ ꓐꓷˍ ꓥ꓿ ꓝꓮꓲ ꓕꓲ ꓟ ꓟꓳꓻˍ ꓟ ꓠꓬ ꓟꓴꓽ ꓗꓪ ꓕꓳ ꓶ 104 ꓕꓱ 29 ꓝꓲ ꓗꓪ ꓣꓳ ꓔꓯ ꓮ ꓡꓲ ꓥ ꓫꓵꓻ ꓦꓬꓼ ꓠꓬꓲ ꓮ ꓕꓯ ꓪꓴ-ꓢ ꓠꓲ ꓣꓳ ꓔꓯ ꓟꓲ ꓠꓯ ꓗꓪ ꓛꓱꓽ ꓟꓳꓻ ꓡ ꓟ ꓦꓵ ꓦꓬꓼ ꓠꓬꓲ ꓙꓳˍ ꓥ꓿ ꓮ ꓕꓽ ꓤ ꓝꓮꓲ ꓕꓲ ꓟ ꓣꓳ ꓔꓯ ꓮꓸ ꓫꓵ ꓙꓳˍ꓿ ꓟꓲ ꓠꓯ ꓗꓪ ꓣꓳ ꓜꓶꓻ ꓕꓱ ꓟ ꓖꓳ ꓡꓰˍ ꓟ ꓦꓬꓼ ꓠꓬꓲ꓿ ꓮ ꓕꓽ ꓪꓴ-ꓢ ꓠꓬ ꓬꓲ ꓖ ꓙꓳ ꓙꓳˍ꓾ ꓪꓴꓸ ꓔꓴˍ ꓟ ꓙꓳ ꓢꓲ ꓡꓳꓹ ꓬꓰˍ ꓟ ꓙꓳˍ ꓟ ꓣꓳ ꓜꓶꓻ ꓔꓬ ꓟꓲ ꓠꓱꓸ ꓦꓱꓽ ꓠꓲꓹ ꓚꓰꓼ ꓔ ꓟ ꓜꓶꓻ ꓦꓬꓼ ꓠꓬꓲ ꓠꓲ ꓪꓴ-ꓢ ꓠꓲ ꓦꓵꓻ ꓡ ꓫꓵꓽ ꓬꓲ ꓝꓲꓸ ꓙꓳ꓾ ꓡꓵꓸ ꓟꓽ ꓗꓪꓸ ꓬꓰˍ ꓟ ꓬꓲ ꓝꓲꓸ ꓙꓳ꓾ ꓪꓴ-ꓢ ꓠꓬ ꓕꓱ ꓡꓱ ꓬꓲ ꓔꓶ ꓙꓱꓽ ꓙꓳ ꓙꓳ ꓕꓱ ꓡꓱ ꓬꓲ ꓔ ꓐꓷ ꓐꓯ ꓠꓴ ꓟ ꓥ꓿ ꓠꓱꓸ ꓦꓱꓽ ꓧꓪꓽ ꓠꓲꓹ ꓚꓰꓼ ꓔ ꓟ ꓡ ꓞꓳ ꓕꓱ ꓟ ꓠꓯ ꓪꓴ-ꓢ ꓬꓲ ꓔ ꓟ ꓦꓬꓼ ꓠꓬꓲ ꓦꓵꓻ ꓦꓬꓼ ꓠꓬꓲ ꓫꓵꓻ ꓦꓬꓼ ꓠꓬꓲ ꓕꓱ ꓡꓱ ꓖꓶ ꓔ꓿ ꓮ ꓡꓲ ꓠꓬꓲ ꓕꓱ ꓡꓱ ꓬꓰ ꓔ ꓟ ꓠꓯ ꓠꓽ ꓕꓯ ꓪꓴ-ꓢ ꓠꓬ ꓣꓳ ꓞꓳ ꓤ ꓕꓲ ꓣꓳ ꓡꓰ ꓕꓲ ꓣꓳ ꓔꓯ ꓬꓰ ꓔ ꓖꓶˍ ꓟ ꓕꓽ ꓟ ꓠꓲ ꓬꓲ ꓔꓶ ꓙꓱꓽ ꓙꓳ ꓙꓳˍ ꓥ ꓪ꓿ ꓪꓴ-ꓢ ꓠꓬ ꓣꓳ ꓕꓲ ꓣꓳ ꓡꓰ ꓕꓲ ꓣꓳ ꓔꓯ ꓕꓲ ꓞꓲꓼ ꓕꓲ ꓑ ꓟ ꓬꓲ ꓟꓵꓽ ꓗꓪ ꓛꓲ ꓠꓹ ꓟ ꓧꓳꓽ ꓔꓯꓹ ꓙꓰ ꓠꓹ ꓟ ꓐꓱ ꓶ ꓠꓽ ꓠꓲ ꓮꓽ ꓠꓱ ꓗꓷ ꓫꓵꓽ ꓡꓱ ꓗꓪ ꓕꓯ ꓠꓲ ꓮꓸ ꓫꓵ ꓣꓳ ꓝꓴꓲ ꓔꓯ ꓮꓸ ꓔꓲꓸ ꓤ ꓥ ꓪꓴ-ꓢ ꓐꓰ ꓙꓻ ꓡꓯꓽ ꓘꓳˍ ꓟ ꓗꓪ ꓮꓸ ꓔꓲꓸ ꓤ ꓘꓶꓻ ꓡꓶꓽ ꓓꓴ ꓟꓽ ꓙꓳ ꓠꓹ ꓟ ꓐꓱ ꓶ ꓠꓯ ꓠꓲ ꓛꓳ ꓔꓲ ꓖꓶˍ ꓕꓯ ꓮꓸ ꓫꓵ ꓫꓵꓽ ꓣꓱꓽˍ ꓥ꓿ ꓮꓸ ꓛꓲ ꓫꓵꓽ ꓥ ꓙꓳ꓾ ꓮꓸ ꓠꓬꓲꓽ ꓫꓵꓽ ꓥ ꓙꓳ꓾ ꓮꓸ ꓣꓳ ꓛꓳ ꓔꓲ ꓖꓶ ꓠꓬꓲ ꓕꓱ ꓡꓱ ꓬꓲꓼ ꓔꓬ ꓥ꓿ ꓪꓴ-ꓢ ꓠꓲ ꓮ ꓡꓲ ꓠꓬꓲ ꓕꓱ ꓗꓪ ꓢꓲꓽ ꓫꓬ ꓬꓲ ꓗꓪ ꓖꓰ ꓬꓰ ꓕꓯ ꓔꓲ ꓒ ꓟ ꓓꓽ ꓟ ꓬꓲ ꓐꓱ ꓶ ꓐꓰ ꓑ ꓫꓬꓼ ꓐꓱ ꓶ ꓠꓬꓲ ꓮꓸ ꓛꓲ ꓫꓵꓽ ꓮꓸ ꓠꓬꓲ ꓫꓵꓽ ꓦꓲ-ꓐꓬꓱ ꓕꓳ 9 ꓕꓱ 12 ꓝꓲꓸ ꓗꓪ ꓐꓰ 14 ꓝꓲꓸ ꓗꓪ ꓟꓲ ꓕꓱ ꓟ ꓟꓳꓻ꓿ ꓖꓳ ꓡꓱ ꓥ ꓟꓲ ꓠꓬꓲꓸ ꓟꓲ ꓘꓶꓽ ꓫꓵꓽ ꓫꓵꓽ ꓗꓪ ꓛꓲ ꓡ ꓕꓯ ꓮꓽ ꓢꓳ ꓪꓴ-ꓢ ꓤ ꓠꓱ ꓐꓯˍ ꓟ ꓣꓳ ꓔꓯ ꓔꓶ ꓙꓱꓽ ꓕꓲ ꓕꓲ ꓟ ꓗꓪ ꓛꓲ ꓡ ꓕꓯ ꓠꓲ ꓣꓳ ꓔꓯ ꓠꓬ ꓮꓸ ꓫꓵ ꓗꓪ ꓙꓳ ꓬꓰ-ꓢꓴ ꓙꓲ-ꓢꓴ ꓬꓲ ꓚꓲ ꓛꓬ ꓫꓵꓽ ꓗꓪ ꓙꓰ ꓣꓳ ꓔꓯ ꓪꓴꓻ ꓓꓳ ꓡ ꓥ꓿ ꓮ ꓡꓲ ꓠꓬꓲ 1 ꓘꓳ-ꓡꓲ-ꓕꓳ ꓕꓳ ꓶ 6 ꓕꓱ 20 ꓝꓲꓸ ꓗꓪ ꓠꓬ ꓮ ꓡꓲ ꓐꓯ ꓠꓴ ꓪꓽ ꓔꓯ ꓠꓬ ꓒꓵꓽ ꓠꓲꓹ ꓪꓴꓻ ꓔ ꓥ꓿ ꓮ ꓐꓶ ꓕꓱ ꓟ ꓮꓸ ꓫꓵ ꓒꓵꓽ ꓠꓲꓹ ꓪꓴꓻ ꓔ ꓚꓬꓼ ꓟꓲ ꓔꓲ ꓐꓯ ꓓꓴ ꓙꓳ ꓣꓳ ꓥ꓿ ꓖꓳ ꓡꓱ ꓥ ꓟꓲ 1 ꓒꓲ-ꓕꓱ ꓕꓳ ꓶ 1 ꓕꓱ 19 ꓝꓲꓸ ꓗꓪ ꓠꓴ ꓪꓽ ꓔꓯ ꓫꓴꓹ ꓓꓳ ꓓꓻˍ ꓟ ꓠꓬ ꓙꓲ-ꓢꓴ ꓬꓲ ꓒꓵꓽˍ ꓟ ꓫꓵꓽ ꓥ꓿ ꓢꓲ ꓒꓽ ꓬꓰ-ꓢꓴ ꓪꓴ-ꓢ ꓤ ꓔꓲ ꓬꓲ ꓫꓵꓽ ꓗꓪ ꓐꓰ ꓣꓳ ꓔꓯ ꓠꓲ ꓪꓴꓻ ꓡ ꓢꓲ ꓠꓬꓲ ꓠꓬꓲꓸ ꓬꓲ ꓟꓵꓽ ꓗꓪ ꓬꓲ ꓒꓬꓱꓽˍ ꓐꓰ ꓬꓲ ꓐꓬꓱꓽ ꓐꓰ ꓚꓰꓼ ꓔ ꓟ ꓡ ꓞꓳ ꓔꓯ ꓠꓬ ꓬꓲ ꓟꓵꓽ ꓗꓪ ꓧꓳꓽ ꓔꓯꓹ ꓬꓲ ꓠꓹ ꓟ ꓔꓶ ꓙꓱꓽ ꓕꓱ ꓟ ꓔꓯ ꓐꓲ ꓡꓰ ꓠꓹ ꓟ ꓠꓽ ꓠꓲ ꓝꓴꓲ ꓗꓪ ꓙꓳ ꓠꓲ ꓪꓴꓻ ꓓꓳ ꓡ꓾ ꓠꓲꓽ ꓪ ꓔꓲ ꓡꓯꓼ ꓒꓯꓹ ꓗꓪ ꓙꓳ ꓠꓲ ꓮ ꓡꓲ ꓥ ꓠꓲꓽ ꓪ ꓔꓲ ꓡꓯꓼ ꓒꓯꓹ ꓗꓪ ꓚꓳꓸ ꓐꓰ ꓠꓲꓹ ꓣꓳ ꓔꓯ ꓪꓴꓻ ꓓꓳ ꓡ꓿ ꓝꓴꓲ ꓗꓪ ꓡꓰ ꓥ ꓪꓴ-ꓢ ꓠꓲ ꓠꓲꓹ ꓟ ꓦꓶ ꓢꓲ ꓐꓯ ꓟꓵ ꓪꓴ-ꓢ ꓦꓶ ꓠꓲꓹ ꓐꓯ ꓟꓵ ꓕꓱ ꓟ ꓗꓪ ꓠꓲ ꓬꓲ ꓤ ꓔꓲ ꓬꓰ-ꓢꓴ ꓠꓲ ꓣꓳ ꓐꓱ ꓶ ꓡꓯꓼ ꓑꓳ ꓔꓶꓸ ꓓꓴ ꓪ ꓡꓳꓹ ꓬꓰˍ ꓟ ꓔꓲ ꓖꓶ ꓓꓴ ꓬꓲ ꓗꓳ ꓓꓱ ꓗꓳ ꓓꓱ ꓔꓲ ꓖꓶ ꓢꓯꓼ ꓟꓬ ꓔꓲ ꓖꓶ ꓬꓲ ꓫꓵꓽ ꓔꓲ ꓖꓶ ꓢꓲ ꓠꓲ ꓣꓳ ꓔꓯ ꓫꓳꓹ ꓓꓳ ꓡ꓿ ꓖꓳ ꓟ ꓑꓶꓸ ꓓꓴ ꓠꓬꓲꓸ ꓟꓲ ꓣꓳ ꓕꓲ ꓣꓳ ꓡꓰ ꓕꓲ ꓣꓳ ꓠꓬ ꓙꓲ-ꓢꓴ ꓢꓲ ꓤ ꓐꓴ ꓠꓯꓸꓼ ꓗꓪ ꓠꓬ ꓪꓴ-ꓢ ꓐꓯ ꓘꓶ ꓔꓯ ꓛꓳ ꓫꓱꓽ ꓠꓹ ꓟ ꓪꓴ-ꓢ ꓠꓲꓹ ꓡꓶꓽ ꓠꓯꓸꓼ ꓗꓪ ꓞꓳ ꓙꓳ ꓢꓯꓸ ꓔꓬ ꓠꓹ ꓟ ꓟꓲ ꓟꓲ ꓣꓳ ꓔꓯ ꓠꓲ ꓔꓶ ꓙꓱꓽ ꓠꓬꓲ ꓕꓲ ꓟ ꓟ ꓡꓰ ꓥ ꓪ꓿ ꓟ-ꓕꓲ-ꓕꓳ 28 ꓕꓱ 20 ꓝꓲꓸ ꓗꓪ ꓡꓰ ꓟꓯ꓾ ꓟ-ꓕꓲ-ꓕꓳ 28 ꓕꓱ 20 ꓝꓲꓸ ꓗꓪ ꓬꓲ ꓠꓹ ꓥ꓾ ꓖꓳ ꓡꓱ ꓢꓲ ꓠꓴ ꓪꓽ ꓔꓯ ꓥꓪ ꓕꓵꓼ ꓪ ꓖꓶ ꓗꓷ ꓟ ꓮꓽ ꓙꓵ ꓬꓲ ꓪꓽ ꓛꓳ ꓠꓹ ꓟ ꓟꓸ ꓖꓶ꓿ ꓕꓱ ꓟ ꓬꓰ-ꓢꓴ ꓡꓳꓹ ꓬꓰˍ ꓟ ꓫꓵꓻ ꓢꓲ ꓢꓯꓼ ꓡ ꓗꓸ ꓠꓯꓸ ꓝꓲ ꓓꓴ ꓐꓴ ꓔꓯ ꓖꓶˍ ꓟ ꓡꓳꓹ ꓬꓰˍ ꓟ ꓕꓵꓼ ꓪ ꓓꓽ ꓟ ꓗꓪ ꓥ꓿ ꓬꓲ ꓢ ꓘꓶꓽ ꓟꓸ ꓖꓶˍ ꓥ ꓖꓳ ꓗꓪ ꓟꓵꓽ ꓗꓳꓹ ꓓꓵ ꓓꓵ ꓙꓰ ꓫꓵꓻ ꓢꓲ ꓢꓯꓼ ꓡ ꓟ ꓟꓸ ꓟꓲ ꓓꓵꓽ ꓙ ꓒꓳꓹ ꓬꓲꓼ ꓡ ꓠꓹ ꓟ ꓟꓸ ꓟꓲ ꓟꓸ ꓓꓵꓽ ꓙ ꓒꓳꓹ ꓬꓲꓼ ꓡ ꓢꓴ ꓔꓯ ꓠꓬ ꓐꓹ ꓐ ꓤ ꓔꓲ ꓢꓲꓽ ꓫꓬ ꓟ ꓟꓬꓱ ꓗꓪ ꓝꓴꓸ ꓠꓲ ꓗꓴ ꓓꓵ ꓔꓲ ꓔꓲ ꓤ ꓕꓽ ꓡꓳ ꓦꓲ ꓓꓵꓽ ꓙ ꓒꓳꓹ ꓬꓲꓼ ꓡ ꓢꓯꓼ ꓕꓱ ꓡꓯ ꓮꓽ ꓔꓳ ꓕꓽ ꓛꓬ ꓦ ꓕꓱ ꓟꓬ ꓟ ꓛꓳ ꓠꓹ ꓟ ꓬꓲ ꓪꓽ ꓔꓯ ꓟꓸ ꓥ꓿ ꓪꓴ-ꓢ ꓐꓯ ꓘꓶ ꓕꓱ ꓟ ꓠꓯꓸꓼ ꓗꓪ ꓢꓯꓸ ꓔꓬ ꓐ ꓡ ꓠꓹ ꓟ ꓟꓸ ꓐꓯ ꓓꓴ ꓟ ꓬꓰ-ꓢꓴ ꓠꓲ ꓐꓯ ꓓꓴ ꓟ ꓮ ꓕꓯ ꓟꓸ ꓐꓯ ꓓꓴ ꓟ ꓕꓱ ꓟ ꓠꓯꓸꓼ ꓗꓪ ꓛꓲ ꓡ ꓕꓯ ꓠꓲ ꓮꓽ ꓢꓳ ꓣꓳ ꓐꓯˍ ꓟ ꓪꓴ-ꓢ ꓠꓲꓹ ꓡꓶꓽ꓿ ꓮ ꓡꓲ ꓠꓬꓲ ꓟ-ꓕꓲ-ꓕꓳ 7 ꓕꓱ 21 ꓝꓲꓸ ꓗꓪ ꓐꓯˍ ꓟ ꓡꓰ ꓐꓯˍ꓾ ꓢꓲ ꓒꓽꓳ ꓘꓴ ꓢꓴ ꓠꓬ ꓟꓴꓽ꓾ ꓢꓲ ꓒꓽꓳ ꓢꓲ ꓒꓽꓳ ꓟꓷꓽ ꓠꓷꓹ ꓘꓶꓽ ꓠꓲ ꓘꓴˍ ꓐꓷ ꓠꓬ ꓔꓶ ꓙꓱꓽ ꓔꓯ ꓟꓽ ꓐꓲ ꓡꓰ ꓐꓱ ꓫꓵꓽ ꓥꓳ ꓥ꓿ ꓐꓲ ꓡꓰ ꓓꓻˍ ꓟ ꓠꓬ ꓡꓰ ꓐꓯˍ꓾ ꓟꓴꓽ ꓗꓪ ꓗꓪ ꓟ ꓐꓹ ꓐ ꓠꓲꓹ ꓡꓶꓽ ꓥ꓿ ꓣꓳ ꓔꓯ ꓡꓯꓼ ꓙꓱ ꓔ ꓟ ꓐꓯ ꓘꓶ ꓠꓯꓸꓼ ꓗꓪ ꓢꓯꓸ ꓔꓬ ꓢꓴ ꓖꓳ ꓕꓲ ꓣꓳ ꓠꓬ ꓬꓲ ꓔꓶ ꓙꓱꓽ ꓕꓱ ꓟ ꓠꓯꓸꓼ ꓗꓪ ꓢꓯꓸ ꓔꓬ ꓢꓴ ꓖꓳ ꓕꓲ ꓣꓳ ꓐꓱ ꓶ ꓥꓳ ꓐꓯˍ ꓟ꓿ ꓮ ꓟꓶ ꓠꓲ ꓔꓶ ꓙꓱꓽ ꓠꓬꓲꓽ ꓥ꓿ ꓔꓶ ꓙꓱꓽ ꓠꓬꓲꓽ ꓟ ꓕꓲ ꓟ ꓕꓱ ꓗꓪ ꓘꓴ ꓜꓲ ꓞꓳ ꓐꓴ ꓔꓯ ꓙꓲ-ꓢꓴ ꓤ ꓐꓴ ꓔꓯ ꓔꓶ ꓙꓱꓽ ꓠꓬꓲꓽ ꓟ ꓕꓲ ꓟ ꓖꓶ ꓔ ꓟ ꓥ꓿ ꓶꓼ ꓓꓳ ꓫꓱꓹ ꓓꓳ ꓚ ꓒꓵ ꓙꓰ ꓠꓹ ꓟ ꓚꓲ ꓥꓳꓽ ꓗꓪ ꓠꓬ ꓙꓲˍ ꓟ ꓓꓳꓽ ꓐꓯ ꓑꓶ ꓢꓴ ꓕꓱ ꓡꓱ ꓐꓯˍ ꓥ꓿ ꓣꓳ ꓠꓬ ꓕꓱ ꓗꓪ ꓶꓼ ꓓꓳ ꓫꓱꓹ ꓓꓳ ꓚ ꓒꓬꓱ ꓢꓴ ꓕꓱ ꓐꓯˍ ꓟ ꓠꓯꓸꓼ ꓗꓪ ꓠꓬ ꓙꓲˍ ꓟ ꓓꓳꓽ ꓐꓯ ꓮ ꓡꓲ ꓥ ꓐꓯ ꓑꓶ ꓢꓴ ꓮ ꓡ ꓕꓱ ꓟ ꓠꓬ ꓠꓲ ꓣꓳ ꓙꓲ-ꓢꓴ ꓢꓲ ꓤ ꓐꓴ ꓘꓴ ꓜꓲ ꓞꓳ ꓐꓴ ꓠꓯꓸꓼ ꓗꓪ ꓕꓱ ꓟ ꓢꓲ ꓤ ꓬꓲ ꓔꓬ ꓟ ꓦꓬꓼ ꓠꓬꓲ ꓕꓱ ꓟ ꓠꓯꓸꓼ ꓗꓪ ꓣꓳ ꓔꓯ ꓔꓶ ꓙꓱ ꓕꓱ ꓟ ꓠꓽ ꓠꓲ ꓶꓼ ꓓꓳ ꓫꓱꓹ ꓓꓳ ꓕꓱ ꓟ ꓚ ꓒꓬꓱ ꓠꓹ ꓟ ꓶꓼ ꓓꓳ ꓫꓱꓹ ꓓꓳ ꓕꓱ ꓟ ꓐꓯ ꓖꓶ ꓠꓹ ꓟ ꓦ ꓡꓱ ꓢꓴ ꓐꓴ ꓔꓯ ꓣꓳ ꓔꓯ ꓡꓯꓼ ꓙꓱ ꓔ ꓟ ꓥ꓿ ꓮ ꓡꓲ ꓠꓬꓲ ꓠꓬꓲꓸ ꓟ ꓠꓯꓸꓼ ꓗꓪ ꓣꓳ ꓬꓰ ꓔꓬ ꓠꓴ ꓟ ꓠꓯꓼ ꓠꓲ ꓘꓴ ꓜꓲ ꓞꓳ ꓠꓯꓸꓼ ꓗꓪ ꓔꓬ ꓢꓲ ꓘꓴ ꓜꓲ ꓞꓳ ꓟꓸ ꓒ ꓗꓪ ꓐꓰ ꓥ ꓦ ꓡꓱ ꓢꓴ ꓐꓴ ꓔꓯ ꓖꓳ ꓐꓳ ꓔ ꓐꓳ ꓙꓻ ꓡꓯꓽ ꓘꓳ ꓟ ꓶꓼ ꓓꓳ ꓫꓱꓹ ꓓꓳ ꓚ ꓟꓸ ꓖꓶˍ ꓟ ꓟꓲ ꓕꓽ ꓦ ꓬꓰ ꓒꓳꓹ ꓔ ꓟ ꓕꓱ ꓡꓱ ꓬꓰ ꓔꓬ ꓟ ꓥꓳ꓿ ꓮ ꓡ ꓠꓬꓲꓸ ꓟꓲ ꓠꓬꓲꓽ ꓟ ꓕꓲ ꓟ ꓠꓽ ꓠꓲ ꓮ ꓟꓶ ꓟ ꓜꓶꓻ ꓠꓯꓸꓼ ꓗꓪ ꓠꓲ ꓖꓪ ꓟꓽ ꓦ ꓡꓱ ꓢꓴ ꓔꓬ ꓪ ꓙꓰ ꓢꓲ ꓶꓼ ꓓꓳ ꓫꓱꓹ ꓓꓳ ꓚꓬꓴˍ ꓟ ꓓꓳꓽ ꓕꓱ ꓟ ꓚ ꓟꓸ ꓖꓶ ꓠꓹ ꓟ ꓙꓰˍ ꓓꓴ ꓟ꓿ ꓮ ꓡꓲ ꓠꓬꓲ ꓕꓱ ꓟ ꓠꓲ ꓢꓲ ꓒꓽ ꓬꓰ-ꓢꓴ ꓡꓳꓹ ꓬꓰˍ ꓟ ꓕꓵꓼ ꓪ ꓥ꓿ ꓠꓴ ꓪꓽ ꓠꓬ ꓙꓰ ꓢꓲ ꓠꓬꓲ ꓶꓼ ꓓꓳ ꓫꓱꓹ ꓓꓳ ꓚ ꓥ ꓚ ꓟꓸ ꓖꓶ ꓙꓰ ꓕꓱ ꓡꓱ ꓐꓯ ꓓꓴ ꓟ꓿ ꓖꓳ ꓡꓱ ꓠꓬꓲ ꓢꓲ ꓒꓽ ꓡꓰ ꓣꓳ ꓔꓯ ꓡꓯꓼ ꓙꓱ ꓔ ꓟ ꓶꓼ ꓓꓳ ꓫꓱꓹ ꓓꓳ ꓕꓱ ꓟ ꓠꓬ ꓮ ꓡꓲ ꓥ ꓚ ꓠꓹ ꓟ ꓠꓬ ꓮ ꓘꓶꓸ ꓣꓴ ꓚꓬꓹ ꓟ ꓕꓲ ꓟ ꓟ ꓥꓳ꓿ ꓥ ꓬꓲ ꓪꓴꓸ ꓕꓲ ꓘꓶꓽ ꓠꓬ ꓶꓼ ꓓꓳ ꓫꓱꓹ ꓓꓳ ꓚ ꓠꓹ ꓟ ꓮ ꓘꓶꓸ ꓣꓴ ꓚꓬꓹ ꓟ ꓮꓸ ꓫꓵ ꓪꓴꓸ ꓠꓬ ꓮ ꓘꓶꓸ ꓣꓴ ꓚꓬꓹ ꓥ ꓐꓯ ꓓꓽ ꓠꓲ ꓙꓲ-ꓢꓴ ꓬꓰ-ꓢꓴ ꓬꓰ ꓔ ꓬꓰˍ ꓟ ꓟꓲꓽ ꓔꓯ ꓝꓸ ꓬꓰ ꓢꓴ ꓥ ꓠꓬ ꓟꓲꓽ ꓔꓯ ꓝꓸ ꓢꓲ ꓠꓲ ꓢꓯꓼ ꓕꓵꓼ ꓔꓬ ꓟ ꓟꓲꓽ ꓥ꓿ ꓢꓲ ꓒꓽ ꓬꓰ-ꓢꓴ ꓡꓰ ꓪꓴꓸ ꓔꓴ ꓔ ꓬꓰˍ ꓟ ꓥ ꓠꓬ ꓢꓲ ꓒꓽ ꓬꓰ-ꓢꓴ ꓡꓰ ꓢꓯꓼ ꓕꓵꓼ ꓪꓴꓸ ꓔꓴ ꓗꓷ ꓟ ꓟꓲꓽ ꓐꓬꓱꓼ ꓗꓷ ꓕꓲ ꓫꓵꓽ ꓥ꓿ ꓮꓽ ꓢꓳ ꓠꓯꓼ ꓟꓲ ꓟꓸ ꓒ ꓩꓴ ꓡꓰ ꓐꓯˍ ꓟ ꓡꓰ ꓐꓰ ꓬꓰ-ꓢꓴ ꓠꓬ ꓟꓲ ꓠꓯ ꓗꓪ ꓡ ꓕꓯ ꓟꓴꓽ ꓗꓪ ꓗꓴꓷꓼ ꓶꓼ ꓓꓳ ꓫꓱꓹ ꓓꓳ ꓢꓯꓼ ꓕꓵꓼ ꓗꓳ ꓥ ꓪꓽ ꓚꓲ ꓓꓯ ꓡꓳ ꓘꓳꓽ ꓙꓬ ꓦꓲˍ ꓟꓲ ꓟꓸ ꓖꓶ ꓪꓽ ꓚꓲˍ ꓟꓲ ꓟꓸ ꓖꓶ ꓬꓲꓻ ꓡꓴꓽ ꓐꓱ ꓘꓶꓽˍ ꓟꓲ ꓟꓸ ꓖꓶ ꓙ ꓖꓴˍ ꓟꓲ ꓟꓸ ꓖꓶ ꓬꓰ-ꓢꓴ ꓠꓬ ꓮꓽ ꓗꓶꓸ ꓕꓲ ꓡꓰ ꓢꓯꓼ ꓕꓵꓼˍ ꓥ꓿ ꓖꓳ ꓡꓱ ꓠꓬꓲ ꓟꓴꓽ ꓗꓪ ꓗꓴꓷꓼ ꓶꓼ ꓓꓳ ꓫꓱꓹ ꓓꓳ ꓕꓱ ꓟ ꓝꓲ ꓩꓴ ꓢꓲ ꓢꓯꓼ ꓕꓵꓼˍ ꓓꓴ ꓕꓱ ꓟ ꓠꓲ ꓒꓲꓼ ꓬꓰˍ ꓟ ꓡꓽ ꓞꓳ ꓔꓯ ꓧꓪ ꓚꓬꓴˍ ꓟ ꓟꓲꓽ ꓥ꓿ ꓮ ꓡꓲ ꓠꓬꓲ ꓢꓲ ꓒꓽ ꓬꓰ-ꓢꓴ ꓬꓲ ꓚꓲ ꓛꓬ ꓠꓬ ꓥꓪ ꓟꓲ ꓠꓯ ꓗꓪ ꓟꓴꓽ ꓗꓪ ꓙꓳ ꓟꓲ ꓠꓯ ꓗꓪ ꓡꓻ ꓓꓴ ꓟ ꓠꓽ ꓠꓲ ꓮ ꓡꓲ ꓐꓯ ꓒꓲꓼ ꓬꓰˍ ꓟ ꓡꓽ ꓞꓳ ꓔꓯ ꓧꓪ ꓢꓲ ꓚꓬꓴˍ ꓐꓰ ꓡꓻ ꓫꓵꓽ ꓥ꓿ ꓡꓴꓽ ꓘꓹ ꓕꓳ 19 ꓕꓱ 10 ꓝꓲ ꓗꓪ ꓐꓯ ꓡꓳ ꓟ ꓥ꓿ ꓮ ꓕꓯ ꓒꓲꓼ ꓬꓰˍ ꓟ ꓡꓽ ꓞꓳ ꓐꓯˍ ꓟ ꓠꓲ ꓪꓴ-ꓢ ꓬꓲ ꓒꓬꓱꓽˍ ꓐꓰ ꓬꓲ ꓐꓬꓱꓽ ꓔꓯ ꓔꓯꓺ ꓔ ꓟ ꓡꓽ ꓞꓳ ꓠꓬ ꓪꓴ-ꓢ ꓔꓯ ꓐꓰ ꓗꓷ ꓶ ꓡꓰ ꓢꓲ ꓪꓴ-ꓢ ꓔꓯ ꓐꓰ ꓟꓽ ꓙ ꓡꓯꓽ ꓘꓳ ꓡ ꓟ ꓖꓳ ꓕꓲ ꓪꓳꓼ ꓠꓬ ꓒꓲꓼ ꓬꓰˍ ꓟ ꓡꓽ ꓞꓳ꓿ ꓕꓱ ꓡꓱ ꓐꓯ ꓫꓵꓽ ꓥꓳ꓿ ꓒꓲꓼ ꓬꓰ ꓢꓲ ꓠꓬ ꓮꓸ ꓫꓵ ꓔꓯ ꓬꓰ ꓠꓬ ꓠꓽ ꓡꓳ ꓗꓷ ꓟ ꓢ-ꓓꓯ ꓬꓲ ꓚꓳ ꓑꓸ꓾ ꓠꓬꓲꓽ ꓠꓬ ꓝꓴꓲ ꓚꓳ ꓑꓸ꓾ ꓢ ꓠꓬ ꓧꓪꓽ ꓠꓲꓹ ꓡꓶꓽ ꓚꓳ ꓑꓸ꓿ ꓖꓳ ꓡꓱ ꓠꓬꓲ ꓢꓲ ꓒꓽ ꓬꓰ-ꓢꓴ ꓙꓲ-ꓢꓴ ꓡꓰ ꓬꓲ ꓢꓯꓸ ꓬꓲꓼ ꓡ ꓗꓸ ꓠꓯꓸ 40 ꓠꓬꓲ ꓟ ꓠꓯꓸꓼ ꓗꓪ ꓬꓲ ꓟꓶꓽ ꓗꓪ ꓬꓰ-ꓢꓴ ꓡꓰ ꓐꓯˍ ꓟ ꓠꓬꓲ ꓶꓼ ꓓꓳ ꓫꓱꓹ ꓓꓳ ꓚ ꓙꓰ ꓟꓲ ꓠꓯ ꓑꓶꓸ ꓗꓪ ꓛꓲ ꓥꓪ ꓠꓬ ꓠꓴ ꓪꓽ ꓐꓰ ꓔꓬ ꓥ꓿ ꓬꓰ-ꓢꓴ ꓡꓰ ꓐꓯ ꓓꓯ ꓠꓬ ꓙꓲ-ꓣꓴ-ꓢ-ꓡꓱ ꓗꓪ ꓙꓳ ꓪꓴꓸ ꓔꓴ ꓥ꓾ ꓙꓲ-ꓣꓴ-ꓢ-ꓡꓱ ꓗꓪ ꓟꓸ꓾ ꓬꓴ-ꓔ ꓟꓵꓽ ꓗꓪ ꓟꓸ꓾ ꓗꓸ ꓠꓯꓸ ꓥꓳ ꓐꓯ ꓠꓬ ꓮꓸ ꓫꓵ ꓗꓪ ꓢ-ꓟ-ꓡꓲ ꓟꓵꓽ ꓗꓪ ꓟꓸ꓾ ꓗꓸ ꓠꓯꓸ ꓠꓬ ꓟꓲ ꓠꓯ ꓑꓶꓸ ꓗꓪ ꓛꓲ ꓟꓸ꓿ ꓶꓼ ꓓꓳ ꓫꓱꓹ ꓓꓳ ꓢꓲ ꓒꓽ ꓬꓰ-ꓢꓴ ꓶꓼ ꓓꓳ ꓫꓱꓹ ꓓꓳ ꓕꓱ ꓟ ꓕꓱ ꓡꓱ ꓟꓸ ꓐꓯ ꓓꓴ ꓟ ꓠꓹ ꓓꓽ ꓠꓲ ꓬꓰ-ꓢꓴ ꓡꓰ ꓐꓯ ꓓꓴ ꓟ ꓠꓯ ꓙꓲ-ꓣꓴ-ꓢ-ꓡꓱ ꓡꓳ ꓒꓱ ꓗꓪ ꓟ ꓬꓴ-ꓓ ꓡ ꓞꓳ ꓔꓯ ꓟꓸ꓾ ꓚꓳ ꓡꓳ ꓗꓪ ꓟ ꓬꓴ-ꓔ ꓟꓵꓽ ꓗꓪ ꓟ ꓔꓯ ꓟꓸ꓾ ꓗꓸ ꓠꓯꓸ ꓥꓳ ꓐꓯ ꓠꓬ ꓐꓶꓽ ꓞꓳ ꓐꓰ ꓬꓲ-ꓢꓷ-ꓡꓰ ꓡ ꓞꓳ ꓐꓳ ꓔꓯ ꓟꓸ꓾ ꓐꓶꓽ ꓞꓳ ꓚꓬꓼ ꓡꓰ ꓟ ꓬꓲ-ꓢꓷ-ꓡꓰ ꓐꓰ ꓐꓶꓽ ꓞꓳ ꓐꓳ ꓔꓯ ꓟꓸ ꓖꓰ꓾ ꓗꓸ ꓠꓯꓸ ꓟꓯꓼ ꓕꓲ ꓟꓲ ꓠꓯ ꓗꓪ ꓟ ꓞꓳ ꓫꓵꓽ ꓞꓳ ꓙꓰ ꓔꓯ ꓟꓸ ꓖꓰ꓿ ꓕꓱ ꓡꓱ ꓐꓯ ꓫꓵꓽ ꓟꓸ ꓟꓲ ꓖꓳ ꓕꓲ ꓝꓲ ꓠꓬ ꓥ꓿ ꓖꓳ ꓟ ꓑꓶꓸ ꓓꓴ ꓞꓳ ꓫꓵꓽ ꓞꓳ ꓙꓰ ꓔꓯ ꓟꓸ ꓠꓹ ꓟ ꓫꓵꓻ ꓢꓷꓸ ꓢꓯꓸ ꓡ ꓟ ꓟꓸ ꓟꓲ ꓕꓱ ꓟ ꓟꓸ ꓠꓹ ꓟ ꓐꓱ ꓶ ꓕꓱ ꓟ ꓠꓽ ꓠꓲ ꓠꓬꓲꓸ ꓟꓲ ꓣꓳ ꓦꓬꓼ ꓠꓬꓲ ꓠꓯꓸꓼ ꓗꓪ ꓠꓬ ꓮ ꓡꓲ ꓥ ꓘꓴ ꓜꓲ ꓞꓳ ꓐꓴ ꓔꓯ ꓖꓶ ꓔ ꓟ ꓬꓰ ꓠꓹ ꓟ ꓔꓶ ꓙꓱ ꓟꓲ ꓕꓲ ꓟ ꓥ ꓳ꓿ ꓟ-ꓘꓳ ꓕꓳ ꓶ 13 ꓕꓱ 10 ꓝꓲꓸ ꓗꓪ ꓕꓱ ꓕꓲ ꓗꓷ ꓠꓬ ꓣꓳ ꓙꓲ-ꓢꓴ ꓤ ꓐꓴ ꓬꓰ ꓠꓹ ꓟ ꓔꓶ ꓙꓱ ꓟꓲ ꓫꓵ ꓟꓲ ꓕꓲ ꓟ ꓥꓳ ꓥ꓿ ꓮ ꓡꓲ ꓠꓬꓲ ꓟꓲ ꓫꓵ ꓟꓲ ꓕꓲ ꓟ ꓠꓽ ꓠꓲ ꓮꓸ ꓫꓵ ꓥ꓿ ꓙꓰ ꓠꓹ ꓟ ꓝꓲ ꓘꓶꓽ ꓟꓶˍ ꓟ ꓥ ꓠꓬ ꓟꓵꓽ ꓗꓳꓹ ꓓꓵ ꓚ ꓒꓱ ꓙꓰ ꓠꓹ ꓟ ꓝꓲ ꓘꓶꓽ ꓟꓶˍ ꓟ ꓥ ꓠꓬ ꓢꓴ ꓔꓯ ꓚ ꓟꓸ ꓖꓶ ꓠꓹ ꓟ ꓙꓵꓽ ꓪ ꓟꓶˍ ꓟ ꓕꓱ ꓟ ꓔꓯ ꓠꓬ ꓐꓯ ꓔꓬ ꓟ ꓡꓰ ꓥꓳ꓿ ꓶꓼ ꓓꓳ ꓟꓲꓽ ꓥ ꓟꓲ ꓫꓵ ꓟꓲ꓿ ꓖꓳ ꓡꓱ ꓠꓬꓲ ꓣꓳ ꓕꓱ ꓟ ꓠꓬ ꓢꓲ ꓒꓽ ꓬꓰ-ꓢꓴ ꓙꓲ-ꓢꓴ ꓠꓯꓸꓼ ꓗꓪ ꓣꓳ ꓘꓳ ꓣꓴ ꓟꓶˍ ꓟ ꓶꓼ ꓓꓳ ꓫꓱꓹ ꓓꓳ ꓟꓲꓽ ꓬꓰ ꓠꓹ ꓟ ꓬꓳ-ꓦ ꓕꓳ ꓶ 14 ꓕꓱ 12 ꓝꓲꓸ ꓠꓯꓸꓼ ꓗꓪ ꓬꓰ-ꓢꓴ ꓐꓯˍ ꓟ ꓖꓳ ꓕꓲ ꓘꓶꓽ ꓔꓯ ꓣꓳ ꓓꓵꓽ ꓙ ꓛꓲˍ ꓥ꓿ ꓖꓳ ꓕꓲ ꓝꓲꓸ ꓥꓪ ꓵ ꓩꓴ ꓡ ꓥ꓾ ꓠꓴ ꓪꓽ ꓧꓪ ꓟꓳ ꓠꓬ ꓟ ꓵ ꓩꓴ ꓡ ꓥ꓿ 14 ꓕꓱ 12 ꓝꓲꓸ ꓗꓪ ꓥꓪ ꓕꓱ ꓕꓱ ꓐꓰ ꓠꓴ ꓪꓽ ꓔꓯ ꓐꓯ ꓖꓶ ꓠꓬꓲ꓾ ꓥꓪ ꓔꓯ ꓙꓵꓻ ꓢꓴ ꓠꓬ ꓥꓪ ꓬꓰˍ ꓟ ꓟꓬꓱꓽ ꓬꓲˍ ꓟꓲ ꓬꓰˍ ꓥꓳ꓿ ꓕꓱ ꓟ ꓕꓯꓽ ꓢꓲ ꓪꓴꓽˍ ꓟ ꓟꓬꓱꓽˍ ꓟꓲ ꓬꓲ ꓬꓰˍ ꓥꓳ꓿ ꓮ ꓡꓲꓳ ꓟꓯꓸ ꓠꓬ ꓐꓹ ꓐ ꓔꓯ ꓥꓪ ꓙꓰˍ ꓥꓳ꓿ ꓬꓰ-ꓢꓴ ꓠꓲ ꓐꓯ ꓓꓴ ꓟ ꓥ꓾ ꓥꓪ ꓔꓯ ꓙꓰ ꓢꓴ꓾ ꓥꓪ ꓔꓯ ꓙꓰ ꓢꓴ ꓠꓬ ꓥꓪ ꓠꓲ ꓬꓰ ꓔ ꓬꓰˍ ꓟ ꓟꓲꓽ ꓔꓯ ꓝꓸ ꓬꓰ ꓢꓴ ꓥ ꓪ꓿ ꓕꓱ ꓟ ꓕꓯꓽ ꓢꓲ ꓪꓴꓽˍ ꓟ ꓟꓬꓽ ꓟꓲ ꓬꓲ ꓬꓰ ꓬꓲ ꓪꓽ ꓬꓰ ꓠ ꓗꓷ ꓡꓰˍ ꓥꓳ꓿ ꓕꓲ ꓢꓲ ꓒꓽ ꓬꓰ-ꓢꓴ ꓕꓱ ꓡꓱ ꓐꓯˍ ꓥ꓿ ꓢꓲ ꓒꓽ ꓬꓰ-ꓢꓴ ꓬꓰ ꓔ ꓬꓰˍ ꓟ ꓟꓲꓽ ꓕꓯꓽ ꓢꓲ ꓪꓴꓽˍ ꓟ ꓔꓯ ꓣꓳ ꓬꓰ ꓟꓽ ꓐ ꓡ ꓓꓳ ꓶ ꓕꓲ ꓧꓪꓹ ꓧꓪ ꓠꓴ ꓶ ꓥ ꓶ ꓕꓲ ꓓꓴꓽ ꓙꓽ ꓗꓴ ꓠꓯ ꓖꓳ ꓡꓱ ꓥ ꓟꓲ ꓓꓴꓽ ꓙꓽ ꓠꓬꓲ ꓥ꓿ ꓬꓰ-ꓢꓴ ꓠꓲ ꓟꓲ ꓠꓯ ꓗꓪ ꓠꓬꓹ ꓕꓽ ꓠꓲ ꓢꓲꓽ ꓚ ꓟꓸ ꓠꓬ ꓠꓲꓽ ꓜꓶꓽ ꓢ ꓢꓴ ꓔꓯ ꓖꓼ ꓓꓳ ꓠꓬ ꓥ꓾ ꓠꓻ ꓢꓴ ꓔꓯ ꓠꓻ ꓫꓬꓹ ꓪꓴꓽ ꓠꓬ꓾ ꓠꓬ ꓢꓶꓽ ꓟꓽ ꓟꓳꓻ ꓡ ꓢꓴ ꓔꓯ ꓠꓬ ꓢꓶꓽ ꓟꓳꓻ ꓡ ꓠ ꓬꓰ ꓠꓬ ꓢꓲꓽ ꓢꓯꓼ ꓕꓵꓼ ꓠꓬ ꓟꓲ ꓟꓲ ꓣꓳ ꓥ ꓟꓲ ꓕꓱ ꓡꓱ ꓥꓳ꓿ ꓶꓼ ꓓꓳ ꓫꓱꓹ ꓓꓳ ꓚ ꓒꓱ ꓕꓯ ꓪꓴ-ꓢ ꓠꓬ ꓣꓳ ꓐꓰ ꓔꓬ ꓢꓲ ꓟꓲꓽ ꓬꓰ ꓠꓬ ꓕꓯ ꓮꓽ ꓢꓴ ꓐꓯˍ ꓟ ꓡꓰ ꓐꓰ ꓒꓬꓱꓼ ꓡ ꓓꓴ ꓟ ꓥꓳ ꓥ꓿ ꓟꓽ ꓦ ꓡꓱ ꓢꓴ ꓕꓲ ꓣꓳ ꓕꓲ ꓦꓲ ꓫꓵꓽ ꓦ ꓡꓱ ꓡ ꓕꓯ ꓡꓰ ꓗꓷ ꓪ ꓠꓲꓽ ꓟ ꓶ ꓣꓳ ꓠꓲ ꓶ ꓖꓼ ꓠꓬ ꓥꓳ꓿ ꓖꓪ ꓠꓲꓽ ꓜꓳꓽ ꓟ ꓖꓶ ꓦꓲ ꓘꓴꓽ ꓟ ꓖꓼ ꓙꓵꓽ ꓥ ꓠꓬ ꓥꓳ꓿ ꓣꓳ ꓔꓯ ꓫꓵꓹ ꓟꓽ ꓘꓳꓼ ꓡ꓿ ꓟꓽ ꓦ ꓡꓱ ꓒꓽ ꓟ ꓕꓲ ꓟ ꓘꓳꓼ ꓠꓴ ꓜꓽ ꓠꓬ ꓟꓽ ꓓ ꓟ ꓬꓲ ꓔꓯ ꓟ ꓠꓽ ꓣꓳ ꓤ ꓟꓶ ꓤ ꓐꓴ ꓪꓴꓸ ꓠꓲ ꓗꓹ ꓔꓯ ꓛꓱ ꓠꓲꓽ ꓜꓳꓽ ꓟ ꓕꓲ ꓛꓱ ꓠꓽ ꓦꓲ ꓢꓲꓽ ꓡꓰ ꓠꓲꓹ ꓗꓪ ꓚꓳ ꓕꓯ ꓝꓲ ꓟ ꓐ ꓓ ꓐꓱ ꓤ ꓠꓬꓲ ꓟ ꓟꓽ ꓦ ꓡꓱ ꓢꓴ ꓦꓲ ꓠꓽ ꓠꓽ ꓔꓳ ꓙꓰ ꓟꓽ ꓓ ꓪ꓿ ꓗꓹ ꓕꓯ ꓛꓱ ꓠꓲꓽ ꓔ ꓐꓬ ꓟ ꓠꓲꓽ ꓜꓳꓽ ꓕꓲ ꓛꓱ ꓠꓽ ꓤ ꓟꓶ ꓤ ꓠꓴ ꓮꓽ ꓘꓶꓸ ꓒꓯꓼ ꓡꓯꓼ ꓒꓯꓼ ꓡꓯꓼ ꓖꓰ ꓡꓯꓼ ꓟꓽ ꓐꓯ ꓟ ꓠꓲꓽ ꓟꓯꓼ ꓗꓳꓼ ꓡ ꓠꓴ ꓔꓯ ꓪꓴꓸ ꓙꓳ ꓫꓵ꓿ ꓖꓳ ꓡꓱ ꓖꓶ ꓣꓳ ꓦ ꓡꓱ ꓢꓲ ꓠꓲ ꓶꓼ ꓓꓳ ꓫꓱꓹ ꓓꓳ ꓚ ꓢꓲ ꓦ ꓡꓱ ꓡꓳ ꓐꓯ ꓕꓯ ꓥ ꓩꓴ ꓕꓲ ꓖꓽ ꓥꓳ꓿ ꓕꓱ ꓟ ꓠꓬ ꓮꓸ ꓫꓵ ꓥ꓿ ꓬꓰ-ꓢꓴ ꓠꓲ ꓐꓯˍ ꓟ ꓡꓰ ꓬꓲ ꓤ ꓠꓬꓲ ꓕꓱ ꓟ ꓔꓯ ꓣꓳ ꓬꓰ ꓠꓬꓹ ꓕꓯ ꓣꓳ ꓠꓯꓸ ꓧꓪ ꓪꓴ-ꓢ ꓬꓲ ꓪꓽ ꓠꓬꓲˍ ꓟ ꓗꓪ ꓟꓲ ꓣꓳ ꓕꓱ ꓡꓱ ꓬꓰ ꓠꓬꓹ ꓥ꓿ ꓬꓰ-ꓢꓴ ꓠꓲ ꓬꓰ ꓠꓬꓹ ꓕꓯ ꓠꓲ ꓫꓵꓻ ꓢꓴ ꓔꓯ ꓶ ꓢꓯꓸ ꓬꓲꓼ ꓡ ꓞꓲꓹ ꓥ꓿ ꓮꓸ ꓟ ꓠꓽ ꓠꓱꓸ ꓦꓱꓽ ꓠꓲ ꓚꓰꓼ ꓦ ꓓꓴ ꓟ ꓠꓱꓸ ꓦꓱꓽ ꓠꓲ ꓑꓵꓽ ꓓꓴ ꓟ ꓣꓳ ꓧꓳꓽ ꓗꓳ ꓓꓵ ꓔꓲ ꓫꓵꓽ ꓟ ꓢꓯꓸ ꓡ ꓠ ꓬꓰ ꓚꓬ ꓬꓰ-ꓢꓴ ꓠꓲ ꓖꓳ ꓡꓱ ꓥ ꓟꓲ ꓣꓳ ꓕꓲ ꓜꓴꓻ ꓠꓲ ꓬꓰ ꓠꓬꓹ ꓢꓲ ꓶꓼ ꓓꓳ ꓫꓱꓹ ꓓꓳ ꓚ ꓒꓬꓱ ꓬꓰ ꓢꓲ ꓠꓲ ꓦ ꓡꓱ ꓡ ꓕꓯ ꓞꓳ ꓫꓵꓽ ꓞꓳ ꓙꓰ ꓓꓵꓽ ꓙ ꓒꓳꓹ ꓬꓲꓼ ꓡ ꓕꓯ ꓣꓳ ꓠꓬꓹ ꓫꓵꓽ ꓟ ꓬꓰ ꓠꓬ ꓦ ꓗꓪ ꓫꓵꓻ ꓞꓹ ꓢꓴ ꓔꓯ ꓢꓯꓸ ꓡ ꓝꓲ꓿ ꓦ ꓗꓪ ꓟꓬ ꓔꓶ ꓟ ꓔꓯ ꓠꓬꓲ ꓟꓳꓻ ꓡ ꓝꓲ꓿ ꓦ ꓗꓪ ꓟ ꓛꓲ ꓫꓳꓸ ꓟ ꓔꓯ ꓖꓶ ꓙ ꓖꓴ ꓫꓱꓽ ꓡ ꓝꓲ ꓓꓴ ꓟ꓿ ꓦ ꓗꓪ ꓟꓷꓽ ꓠꓷꓹ ꓜꓲꓼ ꓞꓹ ꓢꓴ ꓟ ꓔꓯ ꓬꓲ ꓟꓷꓽ ꓠꓷꓹ ꓧꓽ ꓡ ꓝꓲ꓿ ꓛꓱꓸ ꓖꓶ ꓗꓳꓸ ꓡ ꓝꓲ꓿ ꓪꓴ-ꓢ ꓐꓯ ꓘꓶ ꓵ ꓗꓳꓸ ꓡ ꓝꓲ꓿ ꓣꓳ ꓠꓲ ꓕꓲ ꓫꓵꓹ ꓕꓲ ꓫꓵꓽ ꓕꓲ ꓟ ꓠꓬꓲ ꓠꓯ ꓝꓲ ꓓꓴ ꓒꓳ-ꓡꓳ ꓐꓯˍ ꓟ ꓡꓰ ꓐꓰ ꓕꓲ-ꓟꓳ-ꓕꓲ-ꓳ ꓠꓴ ꓠꓽ ꓟꓸ ꓟꓲ ꓵ ꓥꓪ ꓗꓪ ꓔ ꓢꓴ ꓣꓳ ꓠꓬ ꓟꓸ ꓟꓲ ꓵ ꓗꓴꓸ ꓠꓽ ꓟꓸ ꓟ ꓥ꓿ ꓟꓴꓽ ꓖꓪ ꓟꓸ ꓖꓪ ꓗꓪ ꓔ ꓢꓴ ꓟꓴꓽ ꓖꓪ ꓟꓸ ꓟ ꓥ꓾ ꓕꓽ ꓐꓴ ꓟ ꓥ꓿ ꓬꓲ ꓙꓲ ꓔꓯ ꓡꓰ ꓕꓽ ꓧꓪ ꓠꓬꓲˍ ꓟ ꓕꓲ ꓐꓯ ꓥꓳ ꓢꓯꓼ ꓟ꓿ ꓮ ꓡꓽ ꓠꓬ ꓕꓲ ꓟ ꓣꓳ ꓙꓲ ꓙꓲ ꓓꓵꓽ ꓙ ꓠꓬꓲ ꓐꓯ ꓣꓳ ꓥ ꓟꓲ ꓟꓲ ꓣꓳ ꓙꓲ ꓙꓲ ꓓꓵꓽ ꓙ ꓠꓬꓲ ꓕꓲ ꓧꓪꓹ ꓐꓯ ꓕꓽ ꓠꓬ ꓮ ꓡꓲ ꓟꓯꓼ ꓟꓽ ꓓꓵꓽ ꓙ ꓠꓬꓲ ꓕꓯ ꓶꓼ ꓓꓳ ꓫꓱꓹ ꓓꓳ ꓚ ꓐꓯ ꓠꓴ ꓟ ꓕꓲ ꓡꓯꓸ ꓮ ꓡꓲ ꓥ꓿ ꓮ ꓓꓯꓽ ꓢ ꓟꓲꓽ ꓦꓲ ꓤ ꓙꓱꓽ ꓢꓲ ꓠꓲ ꓗꓳꓸ ꓙꓰˍ ꓟ ꓡꓰ ꓐꓰ ꓗꓹ ꓙꓰˍ ꓟ꓿ ꓖꓳ ꓡꓱ ꓥ ꓟꓲ ꓕꓲ ꓟ ꓠꓯꓸ ꓛꓲ ꓒꓵꓽ ꓫꓵꓽ ꓥ ꓐꓯ ꓠꓴ ꓟ ꓐꓯ ꓟꓵ ꓐꓯ ꓟꓵ ꓖꓶ ꓕꓲ ꓫꓵꓽ ꓐꓯ ꓠꓯꓸ ꓥ꓿ ꓟꓸ ꓐ ꓡꓯꓼ ꓟꓯꓼ ꓠꓬ ꓠꓻ ꓫꓬꓼ ꓗꓷ ꓓꓳ ꓫꓵꓽ ꓠꓯ ꓞꓲꓼ ꓕꓲ ꓫꓵꓽ ꓟ ꓧꓪ ꓟꓶ ꓡꓰꓳ ꓐꓯ ꓕꓯ ꓠꓻ ꓫꓵꓽ ꓖꓳ ꓕꓲ ꓫꓵꓽ ꓟ ꓔꓳꓹ ꓜꓳꓽ ꓔꓬ ꓢꓴ ꓟ ꓕꓲ ꓣꓳ ꓚ ꓬꓲ ꓕꓲ ꓠꓬꓲ ꓙꓳˍ ꓠꓬ ꓖꓰ ꓖꓰ ꓜꓯꓼ ꓡꓰꓳ ꓐꓯ ꓕꓯ ꓬꓲ ꓠꓲꓹ ꓟ ꓗꓪ ꓡꓰ ꓗꓹ ꓙꓽ ꓔꓴ ꓤ ꓙꓽ ꓔꓴ ꓕꓲ ꓟ ꓥ ꓠꓲ ꓧꓪ ꓡ ꓓꓴ ꓟ ꓗꓹ ꓓꓻ ꓓꓴ ꓟ ꓔꓲ ꓔꓳ ꓩꓴ ꓠ ꓡꓳ ꓮ ꓑ ꓫꓬꓹ ꓠꓯ ꓡ ꓫꓬꓹ ꓡꓰ ꓥꓳ ꓡ ꓟ ꓡꓰ ꓥꓳ ꓟꓽ ꓖꓶ ꓬꓲ ꓒꓵꓽ ꓔꓯ ꓟꓽ ꓐꓯ ꓠꓬꓹ ꓢꓲ ꓟ ꓮ ꓗꓹ ꓟꓽ ꓓ ꓡ ꓓꓴ ꓟ ꓥ ꓠꓬ ꓞꓲ ꓟ ꓕꓲ ꓟ ꓔꓬ ꓥ ꓬꓲ ꓧꓪ ꓟꓳ ꓓꓴ ꓟ ꓐꓯ ꓠꓯ ꓮ ꓕꓯ ꓠꓴ ꓖꓶ ꓠꓲꓹ ꓟꓽ ꓫꓬ ꓖꓶ ꓠꓯ ꓬꓲ ꓠꓽ ꓬꓲ ꓒꓵꓽ ꓟꓽ ꓝꓲ ꓠꓬ ꓢꓲ ꓟ ꓖꓳ ꓟ ꓢꓯꓸ ꓡ ꓟꓽ ꓢꓯꓸ ꓡ ꓓꓻ ꓡ ꓟꓽ ꓓꓻ ꓡ ꓟ ꓢꓲ ꓠꓲꓹ ꓟ ꓟ ꓗꓪ ꓢꓲ ꓕꓲ ꓪꓴꓽ ꓓ ꓟ ꓢꓲ ꓢꓲ ꓒꓽ ꓬꓰ-ꓢꓴ ꓶꓼ ꓓꓳ ꓫꓱꓹ ꓓꓳ ꓣꓳ ꓔꓯ ꓚ ꓠꓹ ꓟ ꓠꓲꓹ ꓡꓱ ꓢꓲ ꓟ ꓠꓲ ꓪꓴꓸ ꓟ ꓡꓰ ꓐꓰ ꓔꓯ ꓟꓵ ꓔꓯ ꓟ ꓟꓲ ꓖꓳ ꓟ ꓡꓰ ꓐꓰ ꓥꓳ ꓐꓰ ꓠꓴ ꓟꓶ ꓔ ꓟ ꓮꓽ ꓢꓳ ꓐ ꓟ ꓠꓯ ꓞꓲꓼ ꓔꓯ ꓐꓯ ꓖꓴ ꓠꓴ ꓟꓶ ꓔ ꓟ ꓶꓼ ꓓꓳ ꓫꓱꓹ ꓓꓳ ꓕꓲ ꓘꓶꓸ ꓛꓲ ꓪꓽ ꓠꓬꓲˍ ꓟ ꓓꓳ ꓕꓱ ꓟ ꓠꓽ ꓠꓯ ꓞꓲꓼ ꓓꓯꓽ ꓢ ꓮ ꓠꓬ ꓞꓲ ꓩꓴꓸ ꓐꓯ ꓛꓳ ꓥ꓿ ꓖꓳ ꓕꓯ ꓠꓴ ꓖꓳ ꓡꓱ ꓢꓲ ꓠꓲ ꓖꓳ ꓗꓪ ꓠꓲꓽ ꓚꓳ ꓑꓸ ꓬꓰ ꓔꓬ ꓢꓴ ꓟ ꓔꓯ ꓠꓴ ꓟꓽ ꓐꓯ ꓖꓶ ꓖꓶ ꓠꓴ ꓮ ꓡꓲ ꓬꓰ ꓐꓯ ꓐꓯ ꓫꓵ꓿ ꓮ ꓡꓲ ꓠꓬꓲ ꓕꓲ ꓟ ꓠꓬ ꓮꓽ ꓗꓶꓸ ꓒꓵꓽˍ ꓟ ꓣꓳ ꓔꓶ ꓙꓱꓽ ꓥꓳ ꓐꓯ ꓫꓵ ꓠꓹ ꓥ꓿ ꓮ ꓕꓽ ꓠꓲ ꓣꓳ ꓔꓯ ꓕꓱ ꓡꓱ ꓶꓼ ꓓꓳ ꓫꓱꓹ ꓓꓳ ꓚ ꓠꓹ ꓟ ꓪꓴ-ꓢ ꓠꓲ ꓣꓳ ꓔꓯ ꓡꓯꓼ ꓙꓱ ꓡ ꓠꓴ ꓠꓲ ꓮ ꓡꓲ ꓫꓵꓽ ꓟꓲꓽ ꓐꓬꓱꓼ ꓘꓶꓽ ꓕꓲ ꓟ ꓥ ꓐꓯ ꓓꓽ ꓠꓲ ꓪꓴ-ꓢ ꓖꓶ ꓡ ꓟ ꓚꓳ ꓪꓴꓸ ꓟꓲꓽ ꓐꓬꓱꓼ ꓘꓶꓽ ꓕꓲ ꓟ ꓥ ꓐꓯ ꓢꓴ ꓔꓯ ꓚ ꓠꓹ ꓟ ꓥ ꓕꓲ ꓟ ꓠꓲ ꓡꓳ ꓟꓲ ꓥꓳ ꓥꓪ ꓐꓯ ꓓꓽ ꓣꓳ ꓔꓯ ꓕꓲ ꓢꓴ ꓔꓯ ꓶꓼ ꓓꓳ ꓫꓱꓹ ꓓꓳ ꓮ ꓪꓰ ꓖꓶ ꓡꓰ ꓔꓬ ꓬꓰ ꓕꓲ ꓟ ꓧꓳꓸ ꓠꓹ ꓟ ꓐꓯ ꓠꓲ ꓮ ꓘꓪ ꓬꓰ ꓮꓸ ꓓꓲꓽ ꓪꓴꓽˍ ꓟ ꓗꓸ ꓙꓲˍ ꓟ ꓕꓲ ꓟ ꓥꓳ ꓐꓯ ꓫꓵ ꓥ꓿ ꓮ ꓕꓯ ꓣꓳ ꓡꓲ ꓢꓴ ꓥꓳ ꓗꓪ ꓠꓲ ꓪꓴ-ꓢ ꓖꓶ ꓔ ꓟ ꓶꓼ ꓓꓳ ꓫꓱꓹ ꓓꓳ ꓚ ꓠꓹ ꓟ ꓣꓳ ꓔꓯ ꓕꓲ ꓟ ꓚꓳ ꓪꓴꓸ ꓟꓲꓽ ꓐꓬꓱꓼ ꓘꓶꓽ ꓕꓲ ꓟ ꓥ ꓐꓯ ꓫꓵ ꓠꓯ ꓕꓲ ꓟ ꓠꓲ ꓮꓸ ꓓꓲꓽ ꓪꓴꓽ ꓓꓲ ꓡꓰˍ ꓟ ꓪꓴ-ꓢ ꓗꓪ ꓬꓰ ꓟꓶˍ ꓟ ꓙꓲ ꓪꓽ ꓮ ꓥ ꓚꓳ ꓪꓴꓸ ꓟꓲ ꓐꓬꓱꓼ ꓘꓶꓽ ꓕꓲ ꓟ ꓥꓳ꓿ ꓕꓱ ꓟ ꓓꓯꓽ ꓢ ꓪꓴꓽ ꓫꓵꓽ ꓠꓽ ꓧꓪ ꓟꓶ ꓟꓽ ꓓ꓿ ꓮ ꓡꓲ ꓠꓲ ꓠꓬ ꓢꓴ ꓶꓼ ꓓꓳ ꓫꓱꓹ ꓓꓳ ꓚ ꓠꓹ ꓟ ꓘꓴꓷꓼ ꓬꓰ ꓕꓱ ꓟ ꓓꓯꓽ ꓢ ꓙꓲ ꓟꓽ ꓡꓳ ꓫꓵꓽ ꓠꓲ ꓠꓱꓸ ꓐꓯ ꓠꓲ ꓟꓽ ꓙꓳ꓿ ꓕꓱ ꓟ ꓓꓯꓽ ꓢ ꓪꓴꓽ ꓫꓵꓽ ꓠꓲ ꓟꓽ ꓙꓳ꓿ ꓮꓸ ꓫꓵ ꓪꓴꓸ ꓠꓬꓲ ꓥ ꓢꓲ ꓒꓽ ꓬꓰ-ꓢꓴ ꓬꓲꓼ ꓤ ꓠꓬꓲꓽ ꓟ꓾ ꓢꓲ ꓒꓽ ꓬꓰ-ꓢꓴ ꓠꓲ ꓚ ꓤ ꓠꓬꓲꓽ ꓟ꓾ ꓟꓸ ꓤ ꓠꓬꓲꓽ ꓟ ꓠꓯ ꓮ ꓡꓲ ꓥ ꓣꓳ ꓠꓬ ꓡꓯꓼ ꓔꓴ ꓢꓲ ꓠꓲ ꓥ ꓝꓸ ꓢꓲ ꓠꓲ ꓥ ꓠꓬ ꓡꓯꓼ ꓕꓲ ꓣꓱꓽ ꓙ ꓢꓲ ꓠꓲ ꓟꓲꓽ ꓕꓲ ꓟ ꓬꓲ ꓠꓬꓹ ꓪ ꓫꓵ꓿ ꓮ ꓡꓲ ꓟꓯ ꓠꓬ ꓢꓲ ꓒꓽ ꓬꓰ-ꓢꓴ ꓠꓲ ꓛꓬꓻ ꓬꓲ ꓡ ꓓꓴ ꓟ ꓬꓲ ꓔꓲ ꓫꓵ ꓟꓲꓽ ꓐꓬꓱꓼ ꓘꓶ ꓖꓴ ꓝꓸ ꓡꓴꓽ ꓥ ꓕꓱ ꓟ ꓔꓯ ꓣꓳ ꓓꓵꓽ ꓓꓰ ꓪ ꓠꓴ ꓟ ꓠꓯ ꓮꓸ ꓓꓲꓽ ꓪꓴꓽ ꓫꓵꓽ ꓥ꓿ ꓔꓱ ꓗꓪ ꓝꓲ ꓓꓴ ꓒꓳ-ꓡꓳ ꓠꓲ ꓥ ꓢꓲ ꓒꓽ ꓬꓰ-ꓢꓴ ꓟꓲꓽ ꓐꓬꓱꓼ ꓘꓶꓽ ꓔꓯ ꓟꓳ ꓛꓳ ꓢꓲ ꓒꓳ-ꓡꓳ ꓐꓯˍ ꓟ ꓕꓲ ꓘꓶꓽ ꓙꓳˍ ꓥ꓿ 2 ꓘꓳ-ꓡꓲ-ꓕꓳ ꓕꓳ ꓶ 6 ꓕꓱ 1 ꓝꓲ ꓠꓯꓸꓼ ꓗꓪ ꓥꓪ ꓠꓴꓽ ꓠꓬ ꓪꓴ-ꓢ ꓟꓲꓽ ꓬꓰ ꓛꓳꓽ ꓒꓯꓹ ꓐꓴ ꓥꓳ ꓕꓱ ꓡꓱ ꓐꓯ ꓫꓵꓽ ꓕꓲ ꓘꓶꓽ ꓙꓳˍ ꓥ꓿ ꓝꓲ ꓓꓴ ꓒꓳ-ꓡꓳ ꓐꓯˍ ꓟ ꓪꓴ-ꓢ ꓟꓲꓽ ꓬꓰ ꓛꓳꓽ ꓒꓯꓹ ꓐꓴ ꓥꓳ꓿ ꓮ ꓕꓯ ꓶꓼ ꓓꓳ ꓫꓱꓹ ꓓꓳ ꓕꓱ ꓟ ꓝꓲ ꓓꓴ ꓒꓳ-ꓡꓳ ꓐꓯˍ ꓟ ꓡꓰ ꓐꓰ ꓠꓬꓲꓸ ꓟꓲ ꓣꓳ ꓠꓬ ꓶꓼ ꓓꓳ ꓫꓱꓹ ꓓꓳ ꓪꓴ-ꓢ ꓟꓲꓽ ꓗꓪ ꓬꓰ ꓠꓬꓹ ꓓꓴ ꓟ ꓡ ꓠꓲ ꓞꓳ ꓤ ꓟꓲꓽ ꓗꓪ ꓟꓽ ꓥ ꓥ꓿ ꓪꓴ-ꓢ ꓟꓲꓽ ꓚꓰꓼ ꓢꓴ ꓪꓴ-ꓢ ꓟꓲꓽ ꓬꓲ ꓛꓳꓽ ꓒꓯꓹ ꓥ ꓠꓬ ꓬꓰ-ꓢꓴ ꓬꓲ ꓛꓳꓽ ꓒꓯꓹ ꓮꓸ ꓓꓲꓽ ꓪꓴꓽˍ ꓟ ꓕꓱ ꓡꓱ ꓫꓵꓽ ꓬꓲ ꓔꓶ ꓙꓱꓽ ꓗꓪ ꓟꓲꓽ ꓟ ꓟꓯꓻ ꓠꓬꓹ ꓫꓵꓽ ꓥ꓿ ꓪꓴ-ꓢ ꓙ ꓖꓴ ꓥ ꓠꓬ ꓢꓲ ꓒꓽ ꓬꓰ-ꓢꓴ ꓥ ꓠꓬ ꓕꓱ ꓡꓱ ꓫꓵꓽ ꓔꓯ ꓐꓰ ꓶꓼ ꓤ ꓗꓷ ꓞꓹ ꓫꓵꓽ꓾ ꓶꓼ ꓤ ꓦ ꓞꓹ ꓫꓵꓽ꓾ ꓕꓱ ꓡꓱ ꓫꓵꓽ ꓔꓯ ꓪꓴ-ꓢ ꓶꓼ ꓓꓳ ꓫꓱꓹ ꓓꓳ ꓕꓱ ꓟ ꓐꓯ ꓟꓸ ꓖꓶˍ ꓟ ꓕꓱ ꓟ ꓬꓲ ꓪꓽ ꓔꓯ ꓮ ꓡꓲ ꓥ ꓕꓲ ꓧꓪꓹ ꓤ ꓫꓵꓸ ꓫꓵꓸ ꓖꓶˍ ꓟ ꓕꓱ ꓟ ꓠꓽ ꓠꓬ ꓓꓲꓽ ꓪꓴꓽˍ ꓟ ꓟꓲꓽ ꓐꓬꓱꓼ ꓘꓶꓽ ꓕꓲ ꓟ꓿ 2 ꓘꓳ-ꓡꓲ-ꓕꓳ ꓕꓳ ꓶ 5 ꓕꓱ 20 ꓝꓲꓸ ꓗꓪ 1 ꓝꓲꓸ ꓙꓳˍ ꓥ꓿ ꓖꓳ ꓡꓱ ꓠꓬꓲ ꓪꓴ-ꓢ ꓠꓬ ꓥꓪ ꓠꓴꓽ ꓗꓪ ꓐꓰ ꓠꓴ ꓪꓽ ꓔꓯ ꓘꓶꓸ ꓖꓶˍ ꓟ ꓡꓰ ꓐꓰ ꓥꓪ ꓠꓴꓽ ꓠꓬ ꓙꓲ-ꓢꓴ ꓬꓲ ꓗꓴꓷꓼ ꓝꓲ ꓓꓴ ꓥ ꓢꓲ ꓙꓲ-ꓢꓴ ꓐꓱ ꓶ ꓠꓴ ꓪꓽ ꓔꓯ ꓓꓰꓽ ꓠꓬꓲ ꓪꓴ-ꓢ ꓐꓰ ꓧꓳꓹ ꓡꓰ ꓧ꓿ ꓥꓪ ꓠꓴꓽ ꓠꓬ ꓙꓲ-ꓢꓴ ꓬꓲ ꓗꓴꓷꓼ ꓝꓲ ꓓꓴ ꓕꓱ ꓗꓪ ꓶꓼ ꓓꓳ ꓫꓱꓹ ꓓꓳ ꓟꓲꓽ ꓬꓰ ꓢꓴ ꓔꓯ ꓠꓲ 2 ꓘꓳ-ꓡꓲ-ꓕꓳ ꓕꓳ ꓶ ꓗꓪ ꓝꓲ ꓓꓴ ꓒꓳ-ꓡꓳ ꓐꓯ ꓖꓶˍ ꓠꓴ ꓟ ꓠꓲ ꓥꓪ ꓠꓴꓽ ꓠꓬ ꓙꓲ-ꓢꓴ ꓗꓴꓷꓼ ꓬꓲ ꓝꓲ ꓓꓴ꓿ ꓮ ꓡꓲ ꓠꓬꓲ ꓙꓲ-ꓢꓴ ꓗꓪ ꓠꓬ ꓟꓲ ꓠꓯ ꓟꓽ ꓥ꓿ ꓥ ꓠꓬꓲ ꓠꓯꓼ ꓗꓷ ꓢꓪ ꓟꓸ ꓒ ꓠꓲ ꓟꓸ ꓡ ꓟꓯ ꓔꓲ ꓞꓲꓼ ꓕꓲ ꓑ ꓟ ꓙꓲ-ꓢꓴ ꓗꓪ ꓠꓲ ꓟꓴꓽ ꓗꓪ ꓗꓪ ꓮ ꓡꓲ ꓠꓬꓲ ꓒꓲ-ꓡ ꓟꓲꓽ ꓙꓬ ꓗꓪ ꓥꓪ ꓗꓪ ꓠꓬ ꓟꓲ ꓠꓯ ꓗꓪ ꓟꓽ ꓥ ꓐꓯˍ ꓐꓯ ꓠꓴ ꓟ ꓔꓲ ꓞꓲꓼ ꓕꓲ ꓑ ꓟ ꓗꓴꓷꓼ꓿ ꓮ ꓡꓲ ꓠꓬꓲ ꓔꓲ ꓞꓲꓼ ꓕꓲ ꓑ ꓟ ꓗꓴꓷꓼ ꓗꓪ ꓟ ꓡ ꓞꓳ ꓔꓯ ꓧꓳꓽ ꓓꓵꓽ ꓙꓰ ꓠꓹ ꓟ ꓐꓱ ꓮ ꓡꓲ ꓥ ꓡ ꓞꓳ ꓧꓪ ꓠꓹ ꓟ ꓕꓱ ꓟ ꓠꓲ ꓶꓼ ꓓꓳ ꓫꓱꓹ ꓓꓳ ꓕꓱ ꓟ ꓥꓳ꓿ ꓡꓳꓹ ꓬꓰ ꓧꓪ ꓠꓹ ꓟ ꓥ꓾ ꓞꓳ ꓣꓳ ꓧꓪ ꓠꓹ ꓟ꓾ ꓧꓳꓽ ꓓꓵꓽ ꓙꓰ ꓢꓴ ꓡ ꓞꓳ ꓟꓬꓽ ꓡ ꓠꓹ ꓟ ꓧꓪ ꓠꓹ ꓟ ꓠꓲ ꓶꓼ ꓓꓳ ꓫꓱꓹ ꓓꓳ꓿ ꓮ ꓡꓲ ꓠꓬꓲ ꓙꓲ-ꓢꓴ ꓗꓴꓷꓼ ꓗꓪ ꓔꓲ ꓞꓲꓼ ꓕꓲ ꓑ ꓙꓳ ꓢ ꓟ ꓟꓵꓽ ꓗꓪ ꓠꓲꓹ ꓫꓵˍ ꓟ ꓟꓽ ꓙꓳˍ ꓟ ꓟꓵꓽ ꓗꓪ ꓧꓳꓽ ꓓꓵꓽ ꓠꓹ ꓟ ꓐꓰ ꓡ ꓞꓳ ꓠꓯꓸ ꓟꓬꓽ ꓡ ꓠꓹ ꓟ ꓠꓲ ꓠꓱꓸ ꓐꓯ ꓬꓲ ꓓꓳꓽ ꓟꓽ ꓥ꓿ ꓟꓲ ꓠꓯ ꓢꓷꓸ ꓠꓲꓹ ꓠꓬ ꓠꓬ ꓟꓸ ꓠꓯꓸ ꓟꓸ ꓖꓶ ꓟꓴꓽ ꓗꓪ ꓧꓳꓽ ꓓꓵꓽ ꓟꓽ ꓠ꓿ ꓟꓬꓽ ꓡ ꓟꓲ ꓙꓳ ꓟ ꓓꓰ ꓟꓽ ꓡ ꓟꓬꓽ ꓡ ꓥꓳ꓿ ꓟꓲ ꓠꓯ ꓢꓷꓸ ꓠꓲꓹ ꓓꓰ ꓟꓬꓽ ꓡ ꓥꓳ꓿ ꓖꓳ ꓡꓱ ꓥ ꓟꓲ ꓟꓴꓽ ꓗꓪ ꓗꓴꓷꓼ ꓶꓼ ꓓꓳ ꓫꓱꓹ ꓓꓳ ꓕꓱ ꓟ ꓟꓸ ꓖꓶˍ ꓟ ꓠꓯꓼ ꓠꓲ ꓟꓴꓽ ꓗꓪ ꓡ ꓞꓳ ꓟꓬꓽ ꓡ ꓓꓴ ꓙꓲ-ꓢꓴ ꓬꓲ ꓗꓴꓷꓼ ꓗꓪ ꓓꓵꓽ ꓙꓰ ꓢꓴ ꓡ ꓞꓳ ꓟꓬꓽ ꓡ ꓠꓴ ꓟ ꓠꓲ ꓕꓲ ꓕꓲ ꓟ ꓟ ꓥ꓿ ꓮ ꓡꓲ ꓠꓬꓲ ꓣꓳ ꓔꓯ ꓔꓶ ꓙꓱꓽ ꓗꓪ ꓢꓯꓼ ꓕꓵꓼ ꓠꓹ ꓟ ꓐꓱ ꓶ ꓕꓱ ꓡꓱ ꓪꓴ-ꓢ ꓠꓬ ꓣꓳ ꓔꓯ ꓡꓯꓼ ꓙꓱ ꓔ ꓥ꓿ ꓖꓳ ꓡꓱ ꓠꓬꓲ ꓟꓸ ꓠꓹ ꓟ ꓐꓱ ꓶ ꓠꓬ ꓕꓱ ꓟ ꓠꓲ ꓪꓴꓽ ꓓꓰˍ ꓟ ꓟꓲꓽ ꓥꓳ꓿ ꓝꓮꓲ ꓕꓲ ꓗꓷ ꓠꓬ ꓕꓲ ꓟ ꓠꓽ ꓠꓲ ꓕꓲ ꓞꓲꓼ ꓕꓲ ꓑ ꓙꓲ ꓖꓴ ꓙꓳˍ ꓟ ꓶꓼ ꓓꓳ ꓫꓱꓹ ꓓꓳ ꓔꓶ ꓙꓲꓽ ꓟꓲꓽ ꓐꓬꓱꓼ ꓗꓷ ꓕꓯ ꓕꓲ ꓟ ꓟ ꓠꓲ ꓕꓲ ꓞꓲꓼ ꓕꓲ ꓑ ꓙꓲ ꓖꓴ ꓙꓳˍ ꓟ꓿ ꓮ ꓡꓲ ꓠꓬꓲ ꓕꓲ ꓞꓲꓼ ꓕꓲ ꓑ ꓙꓲ ꓖꓴ ꓙꓳˍ ꓟ ꓠꓲ ꓮꓸ ꓫꓵ ꓑꓶꓸ ꓓꓴ ꓙꓲ ꓖꓴ ꓙꓳˍ ꓥ꓿ ꓶꓼ ꓓꓳ ꓫꓱꓹ ꓓꓳ ꓚ ꓠꓹ ꓟ ꓕꓱ ꓟ ꓠꓽ ꓮꓽ ꓘꓶꓸ ꓣꓳ ꓚꓰꓽˍ ꓟ ꓮꓽ ꓘꓶꓸ ꓣꓳ ꓚꓰꓽˍ ꓟ ꓠꓬ ꓮꓸ ꓫꓵ ꓪꓴꓸ ꓠꓬꓲ ꓗꓷ ꓡꓰ ꓥ꓿ ꓕꓲ ꓞꓲꓼ ꓕꓲ ꓑ ꓟ ꓢꓯꓼ ꓟꓬ ꓐꓰ ꓗꓴꓸ ꓙꓲꓽ ꓙꓳˍ ꓟ ꓑꓶꓸ ꓓꓴ ꓕꓲ ꓞꓲꓼ ꓕꓲ ꓑ ꓢꓯꓸ ꓔꓬ ꓟꓶˍ ꓟ ꓢꓯꓸ ꓔꓬ ꓟꓶˍ ꓟ ꓙꓳˍ ꓐꓰ ꓗꓴꓸ ꓙꓲꓽ ꓙꓳˍ ꓟ ꓑꓶꓸ ꓓꓴ ꓞꓳ ꓤ ꓔꓯ ꓓꓵꓽ ꓙ ꓠꓬꓲ ꓥ꓿ ꓟꓲ ꓠꓯ ꓗꓪ ꓢꓳꓸ ꓕꓽ ꓗꓷ ꓐꓯ ꓗꓴ ꓥ꓿ ꓟꓲ ꓠꓯ ꓗꓪ ꓕꓲ ꓧꓪꓹ ꓧꓪ ꓠꓲ ꓞꓳ ꓤ ꓪꓽ ꓤ ꓠꓬꓲ ꓦ ꓡꓱ ꓢꓴ ꓟꓽ ꓐꓯ ꓥ꓿ ꓒꓴ ꓤ ꓫꓵꓻ ꓤ ꓐꓳ ꓶ ꓟꓬ ꓙꓳ ꓮꓽ ꓟꓬ ꓔꓯ ꓗꓪ ꓫꓵꓽ ꓪ ꓕꓲ ꓧꓪꓹ ꓧꓪ ꓥꓳ ꓐꓯ ꓪꓰ ꓓꓵꓽ ꓢꓴ ꓑꓳꓽ ꓓꓳ ꓢꓴ ꓥꓳ ꓐꓯ ꓠꓬ ꓕꓲ ꓢꓶꓽ ꓪ ꓡꓰ ꓠꓬ ꓕꓲ ꓟꓬ ꓦ ꓢꓯꓹ ꓐꓰ ꓕꓲ ꓟꓳꓸ ꓪ ꓡꓰ ꓢꓲ ꓠꓬꓲ ꓮꓽ ꓘꓶꓸ ꓗꓹ ꓛꓲ ꓠꓬ ꓖꓳ ꓡꓱ ꓫꓵꓽ ꓔꓯ ꓥ ꓬꓲ ꓐꓳ ꓶ ꓒꓵꓽ ꓶ ꓔꓯ ꓗꓪꓽ ꓫꓵꓽ ꓪ ꓙꓲꓽ ꓪ ꓔꓯ ꓗꓷ ꓠꓲꓹ ꓗꓪꓽ ꓫꓵ ꓗꓴ꓿ ꓖꓳ ꓡꓱ ꓥ ꓟꓲ ꓖꓳ ꓟ ꓠꓬ ꓡꓰ ꓗꓷ ꓕꓲ ꓑꓹ ꓤ ꓟ ꓟꓲ ꓠꓯ ꓗꓪ ꓢꓯꓸ ꓔꓬ ꓕꓯ ꓟ ꓠꓴ ꓕꓲ ꓔꓴ ꓡ ꓠꓯꓸ ꓙꓵꓽ ꓪ ꓡꓰ ꓐꓯ ꓡꓰ꓾ ꓕꓲ ꓢꓯꓹ ꓡ ꓠꓯꓸ ꓙꓵꓽ ꓪ ꓡꓰ ꓐꓯ ꓡꓰ꓾ ꓕꓲ ꓑ ꓤ ꓟ ꓟꓲ ꓠꓯ ꓗꓪ ꓟ ꓐꓱ ꓕꓲ ꓞꓲꓼ ꓕꓲ ꓑ ꓒꓬꓱꓼ ꓡ ꓟꓽ ꓓ ꓥ꓿ ꓮ ꓡꓲ ꓠꓬꓲ ꓬꓰ-ꓢꓴ ꓡꓰ ꓐꓯˍ ꓟ ꓕꓲ ꓘꓶꓽ ꓔꓯ ꓣꓳ ꓮꓽ ꓘꓶꓸ ꓓꓵꓽ ꓙ ꓛꓬ꓿ ꓬꓰ-ꓢꓴ ꓠꓽ ꓡꓰ ꓐꓯ ꓕꓲ ꓟꓲ ꓠꓯ ꓒꓳꓹ ꓟꓶˍ ꓟꓲ ꓠꓴ ꓢꓯꓼ ꓟꓬ ꓒꓲꓹ ꓠꓽ ꓬꓲ ꓖꓳꓽ ꓔꓬ ꓟ ꓢꓯꓼ ꓟꓬ ꓕꓱ ꓟ ꓠꓬ ꓟꓲ ꓠꓯ ꓕꓱ ꓕꓲ ꓢꓶꓽ ꓕꓯꓽ ꓢꓲ ꓒꓵꓽˍ ꓟ ꓟꓲ ꓠꓯ ꓕꓱ ꓕꓲ ꓢꓶꓽ ꓪꓴꓽ ꓗꓷ ꓢꓲ ꓖꓶ ꓢꓯꓼ ꓟꓬ ꓕꓱ ꓟ ꓔꓯ ꓪꓴꓽ ꓟꓽ ꓐ ꓡ ꓟ ꓬꓰ-ꓢꓴ ꓐꓯ ꓔ ꓬꓰˍ ꓟ꓿ ꓖꓳ ꓟ ꓑꓶꓸ ꓓꓴ ꓕꓱ ꓗꓶꓸ ꓛꓲ ꓒꓵꓽˍ ꓟ ꓔꓯ ꓣꓳ ꓶꓻ ꓓꓳ ꓫꓱꓹ ꓓꓳ ꓕꓱ ꓟ ꓗꓪ ꓐꓰ ꓟꓲꓽ ꓬꓰ ꓝꓲˍ ꓟ ꓠꓽ ꓠꓲ ꓮꓸ ꓓꓲꓽ ꓪꓴꓽˍ ꓟ ꓟꓲꓽ ꓥꓳ꓿ ꓖꓳ ꓡꓱ ꓠꓬꓲ ꓶꓻ ꓓꓳ ꓫꓱꓹ ꓓꓳ ꓚꓸ ꓓꓴ ꓟ ꓕꓱ ꓟ ꓠꓽ ꓠꓲ ꓮ ꓡꓲ ꓥ ꓣꓳ ꓠꓲꓹ ꓟꓸ ꓖꓶˍ ꓕꓯ ꓘꓳ ꓣꓴ ꓠ ꓠꓹ ꓢꓴ ꓠꓲꓹ ꓟ ꓗꓪ ꓠꓲꓹ ꓟ ꓚꓰ ꓗꓪ ꓐꓰ ꓘꓳ ꓣꓴ ꓢꓴ ꓠꓲꓹ ꓟ ꓚꓰ ꓗꓪ ꓐꓰ ꓓꓵꓽ ꓙ ꓒꓳꓹ ꓬꓲꓼ ꓡ ꓢꓴ ꓖꓳ ꓕꓲ ꓣꓳ ꓐꓱ ꓶˍ ꓡꓰ ꓥ꓿ ꓠ ꓠꓹ ꓠꓹ ꓠꓬꓲ ꓟꓽ ꓢꓯ ꓠꓲꓹ ꓟ ꓚꓰ ꓗꓪ ꓐꓰ ꓟꓽ ꓘꓳ ꓣꓴ ꓓꓵꓽ ꓙ ꓒꓳꓹ ꓬꓲꓼ ꓡ ꓟ ꓠꓲꓹ ꓟ ꓕꓲ ꓗꓳ ꓡꓱ ꓕꓲ ꓠꓲꓹ ꓟ ꓗꓪ ꓐꓰ ꓘꓳ ꓣꓴˍ ꓟ ꓟꓽ ꓙꓳ ꓕꓯ ꓬꓲ ꓐꓱ ꓶ ꓠꓲ ꓕꓲ ꓞꓲꓼ ꓕꓲ ꓑ ꓐꓱ ꓶ ꓠꓲ ꓟꓽ ꓒꓬꓱ ꓡ ꓟꓽ ꓓ꓿ ꓠ ꓠꓹ ꓢꓲ ꓠꓲ ꓕꓲ ꓐꓽ ꓙꓳ ꓠ ꓠꓹ ꓢꓲ ꓖꓳ ꓐꓽ ꓙꓳ ꓙꓽ ꓙꓽ ꓥ ꓐꓯ ꓕꓲ ꓫꓵꓽ ꓟ ꓠꓳ ꓡ ꓠꓲ ꓟ ꓝꓮꓲ ꓕꓲ ꓘꓶꓽ ꓠꓬ ꓙꓲ-ꓢꓴ ꓬꓰ-ꓢꓴ ꓶꓼ ꓓꓳ ꓫꓱꓹ ꓓꓳ ꓕꓱ ꓟ ꓠꓽ ꓠꓲ ꓮ ꓡꓲ ꓥ ꓮꓽ ꓗꓶꓸ ꓠꓲꓹ ꓞ ꓢꓲ ꓠꓲ ꓠꓲꓹ ꓞ ꓠꓲꓹ ꓧꓳꓽ ꓟ ꓠ ꓗꓹ ꓫꓵꓽ ꓟꓸ ꓟꓲꓽ ꓟꓲ ꓕꓲ ꓟ ꓥꓳ ꓐꓯ ꓫꓵꓽ ꓥ꓿ ꓶꓼ ꓓꓳ ꓫꓱꓹ ꓓꓳ ꓟꓲꓽ ꓠꓬ ꓮꓽ ꓘꓶꓸ ꓞꓹ ꓟ ꓟꓲꓽ ꓥ ꓐꓯ ꓫꓵꓽ꓿ ꓮ ꓡꓲ ꓗꓹ ꓠꓲ ꓮꓽ ꓘꓶꓸ ꓞꓹ ꓠ ꓔ ꓥ꓿ ꓬꓳ-ꓦ ꓕꓳ ꓶ 9 ꓕꓱ 4 ꓝꓲ ꓗꓪ ꓟꓸ ꓖꓶ ꓡ ꓟ ꓗꓪ ꓐꓰ ꓡꓳꓸ ꓟꓳˍ ꓥ ꓐꓯ ꓫꓵꓽ ꓥ꓿ ꓥ ꓐꓱ ꓶˍ ꓟꓲ ꓠꓴ ꓐꓱ ꓶˍ ꓟꓲ ꓮꓽ ꓘꓶꓸ ꓞꓹ ꓠ ꓬꓰ ꓠ ꓔꓳꓸ ꓫꓵꓽ ꓟꓲ ꓕꓲ ꓘꓶꓻ ꓛꓲ ꓪꓴꓽˍ ꓟ ꓥ ꓢꓲ ꓮꓽ ꓘꓶꓸ ꓞꓹ ꓠ ꓔꓳꓸ ꓫꓵꓽ ꓬꓰ ꓠ ꓗꓹ ꓫꓵꓽ ꓟꓲ ꓕꓲ ꓟ ꓥ ꓐꓷ ꓐꓯ ꓫꓵꓽ꓿ ꓮꓽ ꓙꓵ ꓢꓴ ꓐꓯ ꓠꓬ ꓖꓳ ꓕꓲ ꓝꓲꓸ ꓟ ꓮꓽ ꓠꓱ ꓕꓯ ꓡꓰ ꓢꓷꓸ ꓔ ꓥꓳ ꓕꓯ ꓗꓷ ꓬꓳ-ꓦ ꓕꓳ ꓶ 9 ꓕꓱ 4 ꓝꓲ ꓠꓲꓹ ꓞ ꓬꓰ ꓬꓰ ꓟꓽ ꓠꓺ ꓪ ꓫꓵꓽ ꓦꓬꓼ ꓠꓬꓲ ꓟ ꓛꓲ ꓡ ꓥ꓿ ꓥ ꓢ ꓗꓪ ꓕꓯ ꓮ ꓡꓲ ꓟꓲ ꓟꓲꓽ ꓟꓽ ꓬꓰ ꓠꓬ ꓥ꓿ ꓣꓳ ꓢꓷꓸ ꓡ ꓕꓱ ꓣꓳ ꓜꓶꓻ ꓟ ꓥ꓿ ꓬꓰ-ꓢꓴ ꓠꓲꓹ ꓞ ꓛꓲ ꓡ ꓥ ꓐꓯ ꓡꓰ ꓞ ꓛꓲ ꓡ ꓥ ꓐꓯ ꓡꓰ ꓟꓲꓽ ꓐꓬꓱꓼ ꓘꓶꓽ ꓕꓱ ꓟ ꓝꓸ ꓬꓰ ꓟꓽ ꓠꓳ꓿ ꓝꓮꓲ ꓕꓲ ꓟ ꓮꓸ ꓫꓵ ꓙꓳ꓿ ꓣꓳ ꓜꓶꓻ ꓟ ꓠꓲ ꓫꓬꓹ ꓠꓯꓼ ꓥ ꓫꓵ ꓠꓹ ꓪ ꓠꓬꓲ ꓥ ꓫꓵ ꓠꓹ ꓐꓯ ꓐ ꓡ ꓢꓲ ꓬꓲꓼ ꓟꓽ ꓙꓳ꓿ ꓮ ꓡꓲ ꓠꓬꓲ ꓣꓳ ꓜꓶꓻ ꓞꓼ ꓐꓰ ꓖꓳ ꓡꓱ ꓐꓷˍ ꓠꓬ ꓬꓲ ꓠꓲꓹ ꓫꓵˍ ꓟꓲ ꓬꓲ ꓞꓲ ꓟꓽ ꓙꓳ꓿ ꓮ ꓡꓲ ꓞꓼ ꓠꓹ ꓓꓳ ꓡꓯ ꓥ ꓟꓶ ꓢ ꓘꓳꓼ ꓕꓽ ꓢꓲ ꓬꓰ ꓐꓯ ꓠꓬ ꓬꓲ ꓙꓲ ꓖꓴ ꓡꓳ꓿ ꓥꓪ ꓡꓰ ꓠꓬꓲ ꓶꓼ ꓓꓳ ꓫꓱꓹ ꓓꓳ ꓠꓬ ꓠꓴ ꓜꓲ ꓦꓬꓼ ꓠꓬꓲ ꓥꓪ ꓜꓲ ꓦꓬꓼ ꓠꓬꓲ ꓗꓪ ꓮ ꓡꓲ ꓥ ꓗꓶꓸ ꓞꓹ ꓠꓹ ꓬꓰ ꓠ ꓗꓹ ꓫꓵ ꓟꓲ ꓐꓬꓱꓼ ꓘꓶꓽ ꓕꓲ ꓛꓲ ꓥ꓿ ꓢ ꓗꓪ ꓠꓯꓸ ꓦꓬꓼ ꓠꓯꓸ ꓓꓳ ꓢꓲ ꓬꓰ ꓗꓹ꓿ ꓮ ꓡꓲ ꓮ ꓛꓲ ꓟ ꓔꓯ ꓬꓲ ꓙꓲ ꓟ ꓔꓯ ꓐꓱ ꓢꓲ ꓬꓰ ꓠ ꓔ ꓫꓵ ꓶꓼ ꓓꓳ ꓫꓱꓹ ꓓꓳ ꓟꓲ ꓠꓲ ꓟꓽ ꓥ꓿ ꓮ ꓟꓶ ꓡꓲ ꓘꓶꓽ ꓕꓲ ꓘꓶꓽ ꓥ꓿ ꓮ ꓐꓶ ꓖꓳ ꓡꓱ ꓥ ꓐꓯ ꓣꓳ ꓟꓲꓽ ꓟ ꓗꓪ ꓙꓲ ꓶꓻ ꓗꓷ ꓬꓰ ꓢꓲ ꓠꓯ ꓶꓼ ꓓꓳ ꓫꓱꓹ ꓓꓳ ꓟ ꓟꓸ ꓟꓲꓽ ꓟ ꓓꓰꓽ ꓚ ꓡꓯꓼ ꓐꓯ ꓥ꓿ ꓮ ꓡꓲ ꓫꓵꓽ ꓥ ꓟꓸ ꓒꓽꓳ ꓐꓯ ꓠ ꓗꓹ ꓣꓳ ꓥ꓿ ꓖꓳ ꓟꓯꓼ ꓗꓷ ꓢꓲ ꓤ ꓐꓴ ꓙꓲ ꓛꓬ ꓬꓰ ꓢꓲ ꓟꓸ ꓟꓲꓽ ꓟ ꓓꓰꓽ ꓚ ꓗꓷ ꓡꓯꓼ ꓐꓯ ꓥ꓿ ꓮ ꓡꓲ ꓬꓰ ꓐꓯ ꓮ ꓡꓲ ꓢꓲ ꓤ ꓗꓷ ꓟꓸ ꓒꓽꓳ ꓟꓸ ꓒ ꓐꓴ ꓟꓲꓽ ꓡꓳꓸ ꓒ ꓐꓴ ꓟꓲꓽ ꓙ ꓒ ꓐꓴ ꓠ ꓠꓬꓲ ꓠ ꓗꓷ ꓡꓳ꓿ ꓥ ꓟꓽ ꓥ꓿ ꓖꓳ ꓡꓱ ꓠꓬꓲ ꓶꓼ ꓓꓳ ꓫꓱꓹ ꓓꓳ ꓟꓲꓽ ꓶꓼ ꓓꓳ ꓫꓱꓹ ꓓꓳ ꓚ ꓟ ꓟꓲꓽ ꓕꓱ ꓟ ꓔꓯ ꓠꓬꓲ ꓠꓹ ꓠꓬꓲ ꓕꓯ ꓮ ꓡꓲ ꓗꓪ ꓐꓰ ꓪꓴꓸ ꓔꓴ ꓠ ꓗꓹ꓿ ꓶꓼ ꓓꓳ ꓫꓱꓹ ꓓꓳ ꓕꓱ ꓟ ꓠꓬ ꓚꓲ ꓛꓬ ꓗꓪ ꓐꓰ ꓟꓸ ꓪꓴꓸ ꓔꓴ ꓠ ꓗꓹ ꓥ꓿ ꓟ-ꓕꓲ-ꓕꓳ ꓶ 7 ꓕꓱ 4 ꓝꓲꓸ 5 ꓝꓲꓸ ꓗꓪ ꓮ ꓡꓲ ꓟꓯꓸ ꓚꓲ ꓛꓬ ꓗꓪ ꓐꓰ ꓟꓸ ꓪꓴꓸ ꓔꓴ ꓠꓹ ꓟ ꓶꓼ ꓓꓳ ꓫꓱꓹ ꓓꓳ ꓟꓲꓽ ꓟꓬꓱꓽ ꓘꓶꓽ ꓖꓳ ꓗꓪ ꓟꓳꓻ ꓥ꓿ ꓮ ꓡꓲ ꓐꓯ ꓢꓴ ꓔꓯ ꓶꓼ ꓓꓳ ꓫꓱꓹ ꓓꓳ ꓟꓽ ꓚ ꓕꓯ ꓚꓲ ꓛꓬ ꓔꓯ ꓧꓶꓸ ꓕꓯ ꓟꓸ ꓠꓽ ꓓꓳ ꓫꓵ꓿ ꓮ ꓡꓲ ꓠꓬꓲ ꓶꓼ ꓓꓳ ꓫꓱꓹ ꓓꓳ ꓠꓬ ꓣꓳ ꓚꓲ ꓛꓬ ꓔꓯ ꓧꓶꓸ ꓙꓬ ꓟꓸ ꓪꓴꓸ ꓔꓴ ꓠ ꓥ꓿ ꓖꓳ ꓕꓯ ꓢꓲ ꓠꓲ ꓖꓪ ꓢꓴ ꓔꓯ ꓚ ꓟꓸ ꓖꓶ ꓙ꓿ ꓖꓳ ꓡꓱ ꓠꓬꓲ ꓶꓼ ꓓꓳ ꓫꓱꓹ ꓓꓳ ꓟꓲꓽ ꓕꓱ ꓟ ꓟꓲꓽ ꓐꓬꓱꓼ ꓘꓶꓽ ꓕꓱ ꓟ ꓠꓬ ꓠꓲ ꓔꓳ ꓪ ꓠꓬꓲ ꓠꓹ ꓠꓲ ꓚꓲ ꓛꓬ ꓗꓪ ꓐꓰ ꓟꓸ ꓪꓴꓸ ꓔꓴ ꓟ ꓟꓲꓽ ꓐꓬꓱꓼ ꓘꓶꓽ꓿ ꓠꓬꓲ ꓟꓸ ꓕꓱ ꓟ ꓠꓬ ꓣꓳ-ꓟ-ꓕꓳ 2 ꓕꓱ 21 ꓝꓲꓸ ꓗꓪ ꓢꓴ ꓔꓯ ꓟꓸ ꓢꓴ ꓠꓴ ꓠꓴ ꓚꓲ ꓛꓬ ꓔꓯ ꓟꓽ ꓟꓸ ꓡ꓿ ꓕꓱ ꓟ ꓟꓬꓹ ꓫꓵꓽ ꓔꓯ ꓐꓯ ꓠꓬ ꓢꓴ ꓔꓯ ꓟꓽ ꓟꓸ ꓖꓶ ꓧꓶꓹ ꓔꓯ ꓚꓲ ꓛꓬ ꓔꓯ ꓟꓸ ꓟꓽ ꓥ꓿ ꓣꓳ ꓟꓸ ꓒ ꓟ ꓣꓳ ꓔꓯ ꓠꓲ ꓟꓽ ꓟꓸ ꓟꓸ ꓣꓳ ꓠꓲ ꓟꓽ ꓛꓳ ꓛꓳ ꓖꓪ ꓢꓴ ꓔꓯ ꓟꓸ ꓬꓲ ꓕꓯ ꓠ ꓠꓹ ꓡ ꓠꓹ꓿ ꓪ ꓕꓯ ꓬꓲ ꓶꓼ ꓓꓳ ꓫꓱꓹ ꓓꓳ ꓕꓱ ꓟ ꓬꓲ ꓐꓱ ꓶ ꓮ ꓡꓲ ꓥ ꓡꓱꓹ ꓔꓴ ꓖꓶ ꓓꓴ ꓟꓽ ꓙꓳ꓾ ꓧꓪꓸ ꓛꓲ ꓡ ꓓꓴ ꓟꓽ ꓙꓳ꓾ ꓬꓲꓼ ꓠꓬꓲꓸ ꓖꓶ ꓓꓴ ꓟꓽ ꓙꓳ꓿ ꓕꓲ ꓘꓳ ꓡꓱ ꓕꓳ ꓕꓳ 9 ꓕꓱ 27 ꓝꓲꓸ ꓗꓪ ꓝꓲ ꓓꓴ ꓒꓳ-ꓡꓳ ꓐꓯˍ ꓟ ꓕꓲ ꓘꓶꓽ ꓙꓳ꓿ ꓮ ꓡꓲ ꓟꓯ ꓥꓪ ꓠꓬ ꓢꓴ ꓔꓯ ꓟꓸ ꓖꓶ ꓢꓲ ꓥꓪ ꓚꓲ ꓛꓬ ꓔꓯ ꓠꓬ ꓮ ꓡꓲ ꓥ ꓟꓽ ꓟꓸ ꓟꓸ ꓟꓽ ꓬꓰ ꓥꓪ ꓚꓲ ꓛꓬ ꓔꓯ ꓟꓸ ꓢꓲ ꓥꓪ ꓠꓲ ꓢꓴ ꓔꓯ ꓟꓸ ꓖꓶˍ ꓟ ꓟꓲꓽ ꓬꓰˍ ꓥ ꓕꓲ ꓡꓱ ꓐꓱ ꓫꓵꓽ ꓥꓳ ꓝꓲ ꓣꓳ ꓒꓳ-ꓡꓳ ꓖꓳ ꓗꓪ ꓮ ꓡꓲ ꓠꓬꓲ ꓶꓼ ꓓꓳ ꓫꓱꓹ �ꓳ ꓟꓲꓽ ꓠꓬ ꓝꓲ ꓣꓳ ꓒꓳ-ꓡꓳ ꓠꓬ ꓮꓸ ꓫꓵ ꓟꓲꓽ ꓬꓰ ꓢꓴ ꓥ꓿ ꓶꓼ �ꓳ ꓫꓱꓹ ꓓꓳ ꓚ ꓒꓬꓱˍ ꓟ ꓟꓲ ꓫꓵ ꓟꓲꓽ ꓬꓰ ꓢꓴ ꓗꓪ ꓢꓴ ꓟꓵꓽ ꓢꓳ ꓡꓳ ꓗꓪ ꓞꓳ ꓫꓵꓽ ꓞꓳ ꓙꓰ ꓔꓯ ꓶꓼ ꓓꓳ ꓫꓱꓹ ꓓꓳ ꓟꓲ ꓫꓵ ꓟꓲꓽ ꓟ ꓟꓽ ꓬꓰ ꓕꓯ ꓡꓰ ꓬꓲ ꓚꓲ ꓛꓬ ꓔꓯ ꓧꓶꓸ ꓓꓯ ꓟꓸ ꓓ ꓟ ꓟꓲꓽ ꓐꓬꓱꓽ ꓘꓶꓽ ꓔꓯ ꓕꓱ ꓡꓱ ꓟꓳꓻ ꓒꓳ-ꓡꓳ ꓟꓯꓼ ꓡꓳ ꓟ ꓥ꓿ ꓝꓮꓲ ꓕꓲ ꓟ ꓠꓬ ꓬꓲ-ꓩꓴ-ꓢꓳ ꯊꓳ 6 ꓕꓱ 4 ꓝꓲˍ ꓐꓰ 5 ꓙꓱ ꓕꓳ 22 ꓕꓱ 6 ꓝꓲ ꓗꓪ ꓔꓲ ꓦꓲ ꓢꓴ ꓔꓯ ꓧꓶꓸ ꓓꓯ ꓟꓸ ꓓꓴ ꓟ ꓣꓳ ꓤ ꓣꓳ ꓠꓱ ꓔꓯ ꓧꓶꓸ ꓓꓯ ꓟꓸ ꓓꓴ ꓟ ꓶꓼ ꓓꓳ ꓫꓱꓹ ꓓꓳ ꓕꓱ ꓟ ꓣꓳ ꓔꓲ ꓦꓲ ꓢꓴ ꓔꓯ ꓟꓸ ꓣꓳ ꓤ ꓣꓳ ꓠꓱ ꓔꓯ ꓟꓸ ꓟ ꓮ ꓡꓲ ꓟꓯꓸ ꓠꓬ ꓶꓼ ꓓꓳ ꓫꓱꓹ ꓓꓳ ꓕꓱ ꓟ ꓣꓳ ꓢꓴ ꓔꓯ ꓟꓸ ꓠꓬꓹ ꓗꓪ ꓢꓴ ꓔꓯ ꓚ ꓠꓬꓹ ꓟ ꓕꓱ ꓗꓪ ꓣꓳ ꓔꓯ ꓟꓸ ꓟꓽ ꓧ ꓡꓰ ꓕꓯ ꓮ ꓡꓲ ꓐꓯ ꓓꓴ ꓙꓳ ꓡꓳ ꓟ ꓐꓯ ꓘꓶꓽ ꓟ ꓔ ꓐꓳ ꓙꓳ ꓣꓳ ꓚꓳ ꓬꓲꓼ ꓡ ꓪ ꓥ꓿ ꓮ ꓡꓲ ꓠꓬꓲ ꓶꓼ ꓓꓳ ꓫꓱꓹ ꓓꓳ ꓕꓱ ꓟ ꓢꓴ ꓚ ꓠꓹ ꓟ ꓐꓱ ꓶ ꓠꓯꓸꓼ ꓗꓪ ꓠꓲ ꓣꓳ ꓔꓲ ꓦꓲ ꓡ ꓞꓳ ꓔꓯ ꓚ ꓟꓸ ꓖꓶˍ ꓟ ꓣꓳ ꓤ ꓣꓳ ꓠꓱ ꓔꓯ ꓚ ꓟꓸ ꓖꓶˍ ꓟ ꓥ ꓡꓲ ꓑ ꓕꓲ ꓤ ꓔꓯ ꓚ ꓟꓸ ꓖꓶˍ ꓟ ꓕꓱ ꓟ ꓠꓬ ꓶꓼ ꓓꓳ ꓫꓱꓹ ꓓꓳ ꓟꓲꓽ ꓐꓬꓱꓽ ꓘꓶꓽ ꓣꓳ ꓔꓯ ꓕꓱ ꓗꓪ ꓶꓼ ꓓꓳ ꓫꓱꓹ ꓓꓳ ꓬꓰ ꓠꓹ ꓟ ꓔꓶ ꓙꓱꓼ ꓗꓪ ꓬꓰ ꓠ ꓗꓹ ꓟ ꓟꓲꓽ ꓐꓬꓱꓽ ꓘꓶꓽ ꓥꓳ꓿ ꓝꓮꓲ ꓕꓲ ꓟ ꓟ ꓕꓲ ꓕꓳ 5 ꓕꓱ 16 ꓝꓲˍ ꓐꓰ ꓗꓳ-ꓡꓳ-ꓫꓲ ꓕꓳ 3 ꓕꓱ 16 ꓝꓲ ꓗꓪ ꓣꓳ ꓒ ꓕꓲ ꓗꓪ ꓔꓬ ꓢꓴ ꓔꓯ ꓟꓸ ꓖꓶˍ ꓟ ꓕꓲ ꓘꓹ ꓡ ꓞꓳ ꓔꓯ ꓟꓸ ꓖꓶˍ ꓟ ꓥ ꓠꓬ ꓠꓶꓽ ꓛꓳꓽ ꓔꓲ ꓛꓳꓽ ꓔꓯ ꓶꓼ ꓓꓳ ꓫꓱꓹ ꓓꓳ ꓚ ꓟꓸ ꓖꓶˍ ꓟ ꓮ ꓟꓶ ꓟ ꓦꓬꓼ ꓠꓬꓲ ꓗꓪ ꓛꓲ ꓕꓯ ꓣꓳ ꓕꓱ ꓟ ꓧꓶꓸ ꓬꓰ ꓟꓽ ꓪ꓿ ꓣꓳ ꓑ ꓕꓲ ꓗꓪ ꓠꓱꓸ ꓐꓯꓼ ꓞꓳ ꓫꓵꓽ ꓞꓳ ꓙꓰ ꓟꓬ ꓙꓳ ꓟꓴꓽ ꓗꓪ ꓗꓪ ꓶꓼ ꓓꓳ ꓫꓱꓹ ꓓꓳ ꓥ ꓠꓬ ꓫꓵꓻ ꓢꓲ ꓢꓯꓸ ꓡ ꓟ ꓶꓼ ꓓꓳ ꓫꓱꓹ ꓓꓳ ꓚ ꓟꓸ ꓖꓶ ꓪ ꓟ ꓪ ꓕꓯ ꓗꓷ ꓙꓳ꓿ ꓖꓳ ꓡꓱ ꓥ ꓟꓲ ꓶꓼ ꓓꓳ ꓫꓱꓹ ꓓꓳ ꓕꓱ ꓟ ꓠꓴ ꓮ ꓡꓲ ꓬꓰ ꓠ ꓔ꓾ ꓶꓼ ꓓꓳ ꓫꓱꓹ ꓓꓳ ꓚ ꓠꓹ ꓟ ꓔꓶ ꓙꓱꓽ ꓕꓱ ꓟ ꓠꓬ ꓠꓴ ꓮ ꓡꓲ ꓬꓰ ꓠ ꓗꓹ ꓟ ꓓ꓿ ꓣꓳ ꓑ ꓕꓲ ꓗꓪ ꓔꓬ ꓟ ꓞꓳ ꓤ ꓔꓯ ꓶꓼ ꓓꓳ ꓫꓱꓹ ꓓꓳ ꓚ ꓟꓸ ꓖꓶ ꓕꓱ ꓡꓱ ꓟꓯꓼ ꓫꓵ ꓥ꓿ ꓗꓳ-ꓡꓳ-ꓫꓲ ꓕꓳ 4 ꓕꓱ 2 ꓝꓲꓸ ꓗꓪ ꓐꓰ 4 ꓝꓲꓸ ꓗꓪ ꓛꓲ ꓣꓳ ꓟ 15 ꓕꓱ 30 ꓝꓲꓸ꓾ ꓬꓲ-ꓩꓴ-ꓢꓳ ꓕꓳ ꓶ 6 ꓕꓱ 19 ꓝꓲꓸ꓾ ꓒꓲ-ꓡꓲ-ꓒꓲ 1 ꓕꓱ 5 ꓝꓲꓸ꓾ ꓒꓲ-ꓡꓲ-ꓒꓲ 1 ꓕꓱ 5 ꓝꓲꓸ ꓟ ꓔꓯ ꓥꓪ ꓕꓲ ꓕꓱ ꓥ ꓬꓲ ꓪꓴꓸ ꓕꓲ ꓠꓬꓲ ꓗꓪ ꓐꓰ ꓮꓸ ꓟꓶ ꓗꓪ ꓛꓲ ꓠꓴ ꓪꓽ ꓠꓬ ꓶꓼ ꓓꓳ ꓫꓱꓹ ꓓꓳ ꓐꓯ ꓒꓱ ꓙꓲˍ ꓟ ꓗꓪ ꓥꓪ ꓐꓰ ꓑꓯꓹ ꓡꓯꓽ ꓘꓳ ꓔꓬ ꓠꓬꓲ ꓫꓸ ꓟꓳ꓿ ꓝꓮꓲ ꓶꓼ ꓓꓳ ꓫꓱꓹ ꓓꓳ ꓚ ꓟ ꓟꓲꓽ ꓗꓪ ꓮ ꓡꓲ ꓫꓵꓽ ꓗꓪ ꓐꓰ ꓢꓯꓼ ꓕꓵꓼˍ꓿ ꓶꓼ ꓓꓳ ꓫꓱꓹ ꓓꓳ ꓚ ꓒꓱ ꓙꓰˍ ꓟ ꓗꓪ ꓶꓼ ꓓꓳ ꓫꓱꓹ ꓓꓳ ꓚ ꓒꓱ ꓙꓰ ꓢꓴ ꓐꓱ ꓶ ꓥ ꓠꓬ ꓬꓲ ꓫꓵꓽ ꓟꓵꓽ ꓗꓪ ꓟꓸ ꓙꓰ ꓔꓬ ꓢꓴ ꓟꓸ ꓢꓴ ꓐꓱ ꓶ ꓣꓳ ꓙꓳˍ ꓟ ꓒꓴ ꓤ ꓫꓵꓻ ꓤ ꓔꓳꓹ ꓙˍ ꓟ꓾ ꓣꓳ ꓟꓶˍ ꓟ ꓒꓴ ꓫꓵꓻ ꓗꓪ ꓐꓰ ꓬꓰ ꓙˍ ꓟ꓾ ꓟꓸ ꓙꓰ ꓢꓴ ꓔꓯ ꓬꓰ ꓙ ꓩꓴˍ ꓟ꓾ ꓕꓱ ꓟ ꓠꓲ ꓶꓼ ꓓꓳ ꓫꓱꓹ ꓓꓳ ꓚ ꓒꓱˍ ꓟ ꓟꓲꓽ ꓐꓬꓱꓼ ꓘꓶꓽ ꓠꓬ ꓠꓴ ꓐꓰ ꓑꓯꓹ ꓡꓯꓽ ꓘꓳˍ ꓟ꓾ ꓠꓴ ꓟꓷꓽ ꓠꓷꓹ ꓗꓪ ꓐꓰ ꓟꓽ ꓚ ꓙꓰˍ ꓟꓲ ꓶꓼ ꓓꓳ ꓫꓱꓹ ꓓꓳ ꓚ ꓒꓱˍ ꓟ ꓔꓶ ꓙꓱꓽ ꓗꓪ ꓙꓰ ꓔꓬ ꓢꓴ ꓕꓲ ꓣꓳ ꓥꓳ꓿ ꓠꓴ ꓢꓲ ꓫꓬ ꓕꓳ ꓗꓪ ꓠꓬ ꓖꓳ ꓟ ꓑꓶꓸ ꓓꓴ ꓶꓼ ꓓꓳ ꓫꓱꓹ ꓓꓳ ꓚ ꓒꓱ ꓙꓰˍ ꓟ ꓟꓲꓽ ꓗꓪ ꓬꓰ ꓔꓬ ꓟ ꓢꓯꓼ ꓕꓵꓼ ꓔꓳꓹ ꓙ ꓔꓬ ꓟ ꓕꓱ ꓗꓪ ꓒꓲ-ꓡꓲ-ꓒꓲ ꓘꓴ ꓜꓲ ꓞꓳ ꓠꓬ ꓝꓲ ꓓꓴ ꓒꓳ-ꓡꓳ ꓟ-ꓢꓲ-ꓓꓴ-ꓟꓵ ꓬꓲ ꓫꓵꓽ ꓟꓵꓽ ꓗꓪ ꓶꓼ ꓓꓳ ꓫꓱꓹ ꓓꓳ ꓚ ꓒꓱ ꓙꓰˍ ꓟ ꓗꓪ ꓠꓲ ꓬꓲ ꓪꓽ ꓠꓬ ꓕꓲ ꓧꓪꓹ ꓡꓰ ꓕꓲ ꓧꓪꓹ ꓬꓰ ꓙ ꓔꓬ ꓣꓳ ꓕꓽ ꓠꓲ ꓒꓳ-ꓡꓳ ꓐꓯˍ ꓟ ꓠꓬꓲ ꓫꓵꓻ ꓢꓯꓸ ꓢꓯꓸ ꓡ ꓟ ꓶꓼ ꓓꓳ ꓫꓱꓹ ꓓꓳ ꓟꓲꓽ ꓕꓱ ꓟ ꓗꓪ ꓕꓲ ꓪꓺꓼ ꓥꓪ ꓐꓰ ꓟꓲꓽ ꓬꓰ ꓔꓬ ꓢꓴ ꓠꓲ ꓠꓴ ꓪꓽ ꓘꓴ ꓜꓲ ꓞꓳ ꓥꓳ꓾ ꓠꓴ ꓪꓽ ꓥꓳ ꓕꓱ ꓡꓱ ꓐꓯ ꓫꓵꓽ ꓥ꓿ ꓮ ꓡꓲ ꓠꓬꓲ ꓟꓲ ꓟꓲ ꓣꓳ ꓥꓪ ꓠꓬ ꓖꓰ ꓟꓽ ꓐ ꓡꓳ꓿ ꓮ ꓢꓲ ꓟꓽ ꓚꓬꓴ ꓐꓯ ꓖꓶ ꓣꓳ ꓙꓳˍ ꓟ ꓒꓴ ꓤ ꓫꓵꓻ ꓤ ꓶꓼ ꓓꓳ ꓫꓱꓹ ꓓꓳ ꓚ ꓙꓰˍ ꓟ ꓗꓪ ꓬꓰ ꓙ ꓩ ꓔꓯ ꓟꓲ ꓐꓬꓱꓼ ꓘꓶꓽ ꓖꓳ ꓟ ꓠꓬ ꓠꓴ ꓟꓲ ꓑꓯꓹ ꓟꓶ ꓡꓰꓳ꓿ ꓡ ꓞꓳ ꓕꓲ ꓦ ꓛꓲ ꓦ ꓡꓱ ꓡ ꓠꓹ ꓟ ꓠꓴ ꓖꓳ ꓕꓲ ꓧꓪ ꓟ ꓚ ꓟꓶ ꓡꓰ ꓥꓳ ꓐꓯ ꓕꓲ ꓦ ꓣꓳ ꓔꓯ ꓮ ꓡꓲ ꓥ ꓘꓶꓸ ꓖꓶ ꓟꓸ ꓖꓶˍ ꓟ ꓗꓪ ꓣꓱꓽ ꓛꓰ ꓡꓯꓼ ꓫꓴ ꓟ ꓠꓲ ꓠꓴ ꓖꓶ ꓑꓯꓹ ꓟꓶ ꓡꓰ ꓪ ꓕꓱ ꓡꓱ ꓐꓯ ꓫꓵ꓿ ꓪꓽ ꓘꓴ ꓡꓯ ꓥ꓿ ꓙꓲ-ꓢꓴ ꓪꓴ-ꓢ ꓠꓴ ꓔꓯ ꓫꓸ ꓟꓳ ꓕꓱ ꓠꓬꓲꓽ ꓙꓲ ꓗꓪ ꓢꓯꓸ ꓔ ꓬꓲ ꓕꓱ ꓡꓱ ꓬꓲ ꓙꓲ ꓖꓶ ꓡ ꓠꓬꓲ ꓫꓸ ꓟꓳ ꓪ꓿ ꓥꓪ ꓠꓴꓽ ꓠꓬ ꓕꓱ ꓡꓱ ꓢꓯꓼ ꓡꓴꓽ ꓜꓲꓼ ꓓꓴ ꓬꓰ ꓢꓲ ꓠꓲ ꓕꓲ ꓔꓶꓹ ꓕꓲ ꓖꓽ ꓡꓯ ꓙꓻ ꓡꓯꓽ ꓘꓳ ꓠꓬꓲ ꓫꓵꓽ ꓥ꓿ ꓮ ꓡꓲ ꓗꓪ ꓔꓶꓹ ꓢꓲ ꓠꓲ ꓐꓯ ꓔꓬ ꓟꓲ ꓠꓴ ꓐꓯ ꓘꓶꓽ ꓕꓯꓽ ꓢꓲ ꓗꓪ ꓠꓴ ꓙꓲ ꓠꓲꓹ ꓕꓯꓽ ꓢꓲ ꓗꓪ ꓡꓵꓹ ꓔꓴ ꓖꓶˍ ꓟ ꓬꓲꓼ ꓠꓬꓲꓸ ꓖꓶˍ ꓟ ꓫꓬꓹ ꓑꓱ ꓫꓬꓹ ꓔꓱꓹ ꓚꓲꓸ ꓛꓬ ꓢꓯꓼ ꓪ ꓦ ꓜꓶꓻ ꓓꓴ ꓫꓱꓽ ꓡ ꓝꓲ ꓡꓯ꓿ ꓬꓰ-ꓢꓴ ꓟꓬꓱ ꓗꓪ ꓓꓰꓽˍ ꓥꓳ꓿ ꓕꓱ ꓡꓱ ꓒꓲꓼ ꓡ ꓝꓲ꓿